ꓮꓽ ꓙꓵ ꓢꓴ ꓕꓯꓽ ꓢꓲ ꓗꓪ ꓪꓴ-ꓢ ꓠꓵ ꓠꓲꓹ ꓣꓱꓽ ꓛꓰ ꓓꓽ ꓟ ꓘꓳ ꓣꓴ ꓟꓶ ꓡꓰ ꓝꓲ ꓙꓵꓽ ꓗ ꓐꓯ ꓟꓸ 18 ꓕꓱ 15 ꓝꓲ꓾ ꓙꓵꓽ ꓗ ꓐꓯ ꓟꓸ 18 ꓕꓱ 15 ꓝꓲ꓿ ꓬꓰ-ꓧꓳ-ꓧꓪ ꓠꓴ ꓪꓽ ꓪꓴ-ꓢ ꓡꓰ ꓠꓴ ꓬꓲꓼ ꓠꓴ ꓠꓬꓲ ꓐꓴ ꓗꓳꓸ ꓡꓳ ꓗꓪ ꓐꓰ ꓥꓪ ꓡꓰ ꓐꓰ ꓗꓹ ꓟ ꓟꓷꓽ ꓠꓷꓹ ꓝꓸ ꓒ ꓕꓲ ꓣꓳ ꓦꓰꓼ ꓔꓴ ꓡ ꓝꓲˍ ꓥꓳ꓿ ꓠꓴ ꓪꓽ ꓠꓬ ꓬꓲ ꓔꓯ ꓠ ꓠꓹ ꓠ ꓗꓹ ꓡꓳ꓿ ꓠꓬꓲ ꓟꓲ ꓐꓯ ꓠꓲꓹ ꓫꓵˍ ꓟ ꓪꓴ-ꓢ ꓟꓸ ꓟꓲ ꓠꓬ ꓬꓰ-ꓢꓴ ꓶꓻ ꓥꓳꓽ ꓟꓳ-ꓫꓲ ꓐꓯ ꓢꓲ ꓠꓲ ꓙꓻ ꓡꓯꓽ ꓘꓳ ꓓꓴ ꓥ ꓪ꓿ ꓬꓰ-ꓢꓴ ꓟꓽ ꓡ ꓧꓶꓸ ꓕꓯ ꓡꓰ ꓡꓻ ꓢꓴ ꓟ ꓠꓬ ꓟꓳ-ꓫꓲ ꓥ ꓡꓳ꓿ ꓟꓳ-ꓫꓲ ꓠꓬ ꓬꓰ-ꓢꓴ ꓡ ꓠꓹ ꓟ ꓐꓱ ꓶ ꓬꓲ ꓶꓻ ꓥꓳꓽ ꓬꓲ ꓦ ꓐꓬꓱꓽ ꓕꓱ ꓟ ꓥ ꓐꓷ ꓐꓰ ꓢꓷꓸ ꓪ ꓓꓻˍ ꓡꓳ꓿ ꓙꓵꓽ ꓗ ꓐꓯ ꓟꓸ 18 ꓕꓱ 15 ꓝꓲꓹ ꓗꓪ ꓡꓳꓸ ꓠꓬ ꓕꓯ ꓥꓪ ꓡꓰ ꓐꓰ ꓗꓹ ꓢꓴ ꓕꓲ ꓣꓳ ꓠꓴ ꓬꓲꓼ ꓠꓴ ꓠꓬꓲ ꓗꓳꓸ ꓡꓳ ꓗꓪ ꓚꓳ ꓪꓴ-ꓢ ꓡꓰ ꓔꓴ ꓡ ꓝꓲˍ ꓥꓳ꓿ ꓠꓴ ꓪꓽ ꓠꓬ ꓬꓲ ꓔꓯ ꓠ ꓠꓹ ꓠ ꓗꓹ ꓡꓳ ꓐꓰ ꓟꓳ-ꓫꓲ ꓗꓪ ꓐꓰ ꓟꓷꓽ ꓠꓷꓹ ꓝꓸ ꓔ ꓟ ꓐꓯ ꓘꓶꓽ ꓕꓱ ꓟ ꓠꓬ ꓚꓵ ꓚꓵ ꓗꓸ ꓠꓯꓸ ꓬꓰ-ꓢꓴ ꓡ ꓕꓯ ꓒꓬꓱꓼ ꓡ ꓟ ꓥ ꓪ꓿ ꓬꓰ-ꓢꓴ ꓡ ꓠꓹ ꓟ ꓬꓰ-ꓢꓴ ꓟꓲ ꓠꓯ ꓓꓰ ꓗꓪ ꓡ ꓠꓹ ꓟ ꓐꓱ ꓶ ꓠꓬ ꓬꓲ ꓶꓻ ꓥꓳꓽ ꓠꓬ ꓖꓳ ꓕꓯ ꓡꓰ ꓪꓴ-ꓢ ꓡꓰ ꓟꓳꓸ ꓙ ꓦ ꓢꓲ ꓠꓲ ꓔꓶ ꓙꓱꓼ ꓔꓶ ꓔ ꓢꓲ ꓠꓲ ꓒꓬꓱꓼ ꓡ ꓔꓬ ꓫꓬꓼ ꓐꓷ꓿ ꓕꓲ ꓑꓹ ꓢꓲ ꓕꓲ ꓕꓶꓻ ꓒꓬꓱꓼ ꓡꓳ ꓫꓵꓽ ꓟꓽ ꓥ꓿ ꓖꓳ ꓕꓯ ꓦꓬꓼ ꓠꓬꓲ ꓗꓪ ꓚꓪ ꓡꓰ ꓟꓳꓸ ꓙ ꓔꓳ ꓫꓬꓼ ꓐꓷ ꓐꓰ ꓟꓳ-ꓫꓲ ꓠꓬ ꓬꓰ-ꓢꓴ ꓬꓲ ꓶꓻ ꓥꓳꓽ ꓥ ꓟ ꓗꓪ ꓐꓰ ꓙꓻ ꓡꓯꓽ ꓘꓳ ꓙꓰˍ ꓥꓳ꓿ ꓦꓬꓼ ꓪꓴꓸ ꓕꓲ ꓟ ꓓꓳ ꓙꓰ 2 ꓕꓱ 6 ꓝꓲꓸ ꓗꓪ꓾ ꓓꓳ ꓙꓰ ꓕꓳ ꓶ 2 ꓕꓱ 5 ꓝꓲꓸ 6 ꓝꓲꓸ ꓗꓪ꓾ 6 ꓝꓲꓸ ꓖꓶ ꓐꓹ ꓖꓳ ꓟ ꓔꓯ ꓬꓲ ꓒꓴ ꓗꓷˍ ꓠꓬ ꓤ ꓠꓱ ꓤ ꓕꓲ ꓣꓳ ꓓꓯꓹ ꓟ ꓔꓯ ꓟꓳꓻ ꓡꓰꓳ꓿ ꓤ ꓠꓱ ꓠꓬ ꓥꓴ ꓔꓬ ꓠꓬꓲ ꓬꓲ ꓔꓯ ꓫꓱꓸ ꓤ ꓢꓲ ꓕꓱ ꓟ ꓠꓽ ꓦꓲ ꓐꓬꓱ ꓡ ꓞꓳ ꓤ ꓠꓱ ꓥꓳ ꓐꓯˍ ꓡꓳ꓿ ꓟꓳ-ꓫꓲ ꓮ ꓡꓲ ꓗꓪ ꓐꓰ ꓓꓳ ꓡ ꓥ ꓐꓯ ꓕꓽ ꓠꓽ ꓠꓲ ꓠꓲ-ꓡꓳ ꓠꓯ ꓬꓲꓻ ꓗꓪ ꓐꓰ ꓬꓲ-ꓙꓲ ꓟꓵꓽ ꓗꓳꓸ ꓐꓴ ꓡꓰ ꓗꓪ ꓐꓰ ꓒꓬꓱꓼ ꓡꓳ ꓫꓵꓽ ꓥ ꓐꓷ ꓐꓰ ꓢꓷꓸ ꓪ ꓓꓻˍ ꓡꓳ꓿ ꓮꓸ ꓫꓵ ꓪꓴꓸ ꓠꓬꓲ ꓩ-ꓣꓳ ꓡꓰ ꓢꓰꓼˍ ꓟ ꓑꓶꓸ ꓓꓴ ꓞꓳ ꓑ ꓙꓽ ꓙꓵ ꓔꓯ ꓢꓰꓼˍ ꓟ ꓑꓶꓸ ꓓꓴ ꓗꓳꓸ ꓐꓴ ꓡꓰ ꓗꓪ ꓚ ꓬꓲꓻ ꓑ ꓒꓴꓽ ꓓ ꓡꓰ ꓗꓪ ꓚ ꓚꓬ ꓦ ꓕꓽ ꓪꓴꓸ ꓗꓪ ꓛꓬ ꓦ ꓕꓽ ꓢꓲ ꓠꓲ ꓪ ꓔꓲ ꓩ-ꓣꓳ ꓟꓲꓽ ꓐꓴ ꓖꓳ ꓓꓱ ꓞꓲꓼ ꓡ ꓕꓽ ꓪꓸ ꓤ ꓪꓸ ꓥꓳ ꓡ ꓢꓲ ꓠꓲ ꓪꓴꓸ ꓗꓪ ꓚꓳ ꓟꓳ-ꓫꓲ ꓐꓰ ꓟꓲ ꓩꓴ ꓡ ꓓꓴ ꓟ ꓥ ꓪ꓿ ꓡꓲ ꓢꓴ ꓥꓳꓽ ꓗꓪ ꓚꓳ ꓐꓯ ꓗ ꓐꓯ ꓬꓰ ꓥ ꓟꓳ-ꓫꓲ ꓐꓯ ꓓꓴ ꓟ ꓬꓲ ꓟꓸ ꓟꓲ ꓥ ꓪ꓿ ꓟꓳ-ꓫꓲ ꓐꓯ ꓟ ꓠꓽ ꓠꓲ ꓪꓴꓸ ꓡꓰ ꓗꓷ ꓗ ꓪꓴꓸ ꓡꓰ ꓠꓽ ꓚꓰ ꓥꓳ ꓡꓰ ꓙꓳ ꓙꓳ ꓟꓽ ꓢꓷ ꓖꓳ ꓡꓱ ꓗꓷ ꓣꓳ ꓠꓲ ꓮꓽ ꓓꓳ ꓣꓳ ꓣꓳ ꓤ ꓒꓶꓻ ꓗꓹ ꓕꓽ ꓥ ꓟꓳ-ꓫꓲ ꓐꓯ ꓟ ꓥ ꓙꓳ ꓗꓴꓸ ꓐꓴ ꓡꓰ ꓙꓳ ꓟꓳ-ꓫꓲ ꓐꓯ ꓟ ꓬꓲ ꓟꓸ ꓟꓲ ꓥ ꓐꓷ꓿ ꓠꓴ ꓬꓲ-ꓙꓲ ꓠꓯꓼ ꓬꓲꓼ ꓗꓪ ꓚꓳ ꓓꓳ ꓡꓳ ꓫꓵꓽ ꓥ ꓐꓷ ꓐꓰ ꓢꓷ ꓪ ꓓꓻ ꓡꓳ꓿ ꓠꓬꓲꓸ ꓟꓲ ꓟ-ꓕꓲ 2 ꓕꓱ 15 ꓝꓲꓸ ꓗꓪ ꓡꓳꓸ ꓠꓬ ꓕꓯ ꓬꓰ-ꓢꓴ ꓙꓲ-ꓢꓴ ꓥ ꓟꓲ ꓬꓲ-ꓙꓲ ꓟꓵꓽ ꓗꓪ ꓐꓰ ꓓꓳ ꓡ ꓪ꓿ ꓮ ꓡꓲꓳ ꓐꓯ ꓠꓬ ꓬꓲ ꓦꓱꓽ ꓖꓴ ꓟ ꓐꓱ-ꓡꓱ-ꓦꓱ ꓗꓪ ꓠꓯ ꓖꓳ ꓡꓱ ꓥ ꓟꓲ ꓙꓳ ꓩꓴ ꓡꓰ ꓠꓲ ꓢꓰꓼ ꓢꓰꓼ ꓠꓲ ꓟꓽ ꓓ ꓕꓽ ꓙꓳ ꓬꓲ-ꓙꓲ ꓟꓵꓽ ꓗꓪ ꓠꓬ ꓢꓲ ꓠꓲ ꓥꓪ ꓤ ꓔꓯ ꓠꓬ ꓬꓲ-ꓙꓲ ꓟꓵꓽ ꓗꓪ ꓐꓰ ꓧꓳꓽ ꓓꓳ ꓡ ꓥꓳ ꓐꓯ ꓠꓴ ꓟ ꓟꓳ-ꓫꓲ ꓠꓬ ꓬꓰ-ꓢꓴ ꓶꓻ ꓥꓳꓽ ꓥ ꓟ ꓑꓶꓸ ꓓꓴ ꓟꓳ-ꓫꓲ ꓠꓬ ꓬꓲ-ꓙꓲ ꓠꓯꓼ ꓬꓲꓼ ꓗꓪ ꓐꓰ ꓓꓳ ꓡ ꓟ ꓡꓰ ꓐꓰ ꓕꓱ ꓡꓰ ꓬꓰ-ꓢꓴ ꓙꓲ-ꓢꓴ ꓥ ꓟꓲ ꓬꓲ-ꓙꓲ ꓟꓵꓽ ꓗꓪ ꓐꓰ ꓓꓳ ꓡꓳ ꓙꓳ꓿ ꓓꓳ ꓡ ꓢꓲ ꓠꓲ ꓬꓲ ꓪꓽ ꓠꓬ ꓐꓱ-ꓡꓱ-ꓦꓱ ꓗꓪ ꓔꓬ ꓟꓽ ꓑꓶꓸ ꓟꓽ ꓑꓶꓸ ꓓꓴ ꓖ-ꓡꓲ-ꓡꓲ ꓟꓵꓽ ꓠ-ꓢ-ꓡꓱ ꓗꓪ ꓔꓬ ꓓꓴ ꓟ ꓥ ꓪ ꓐꓰ ꓢꓷ ꓪ ꓓꓻ ꓡꓳ꓿ ꓟꓳ-ꓫꓲ ꓠꓬ ꓬꓰ-ꓢꓴ ꓶꓻ ꓥꓳꓽ ꓓꓳ ꓙꓰ 2 ꓕꓱ 15 ꓝꓲꓸ ꓗꓪ ꓡꓳꓸ ꓠꓬ ꓕꓯ ꓟꓳ-ꓫꓲ ꓠꓬ ꓬꓲ ꓕꓲ ꓫꓵꓽ ꓢꓴ ꓐꓱ ꓶ ꓚꓬꓴ ꓙ ꓠꓹ ꓟ 40 ꓘꓳꓼ ꓡꓳꓼ ꓗꓸ ꓠꓯꓸ ꓚꓬꓴ ꓙ ꓠꓹ ꓟ ꓟꓲꓽ ꓬꓰ ꓥ꓿ ꓚꓬꓴ ꓙ ꓠꓹ ꓟ ꓟꓲꓽ ꓬꓰ ꓕꓯ ꓚꓬꓴ ꓟꓽ ꓜꓳꓽ ꓡ꓿ ꓮ ꓡꓲ ꓗ ꓡꓰ ꓥ ꓟꓽ ꓢꓷ ꓘꓰꓻ ꓓꓴ ꓟ ꓡꓰ ꓡꓯꓼ ꓟꓽ ꓕꓱ ꓠꓬꓲ ꓬꓲ ꓕꓶꓻ ꓣꓳ ꓚꓳ ꓑꓸ ꓮ ꓣꓳ ꓡꓳꓸ ꓟ 40 ꓘꓳꓼ ꓡꓳꓸ ꓠ ꓗꓹ ꓬꓰ ꓪ꓿ ꓮ ꓠꓯ ꓪ ꓔꓲ ꓦꓲ ꓟ ꓗꓪ ꓩ-ꓣꓳ ꓪ ꓔꓲ ꓦꓲ ꓗꓪ ꓔꓬ ꓢꓲ ꓩ-ꓣꓳ ꓜ ꓜ ꓩ-ꓣꓳ ꓢꓷꓸ ꓠꓲꓹ ꓢꓳ ꓩ-ꓣꓳ ꓫꓵꓻ ꓘꓶꓽ ꓡꓰ ꓠꓬ ꓩ-ꓣꓳ ꓬꓲ ꓛꓲ ꓠꓬ ꓬꓲ-ꓙꓲ ꓪ ꓔꓲ ꓕꓱ ꓡꓱ ꓣꓱꓽ ꓝꓸ ꓠꓹ ꓟ ꓐꓱ ꓟ ꓟꓳ-ꓫꓲ ꓕꓱ ꓡꓱ ꓬꓲ ꓙꓲꓽ ꓪ ꓟ ꓙꓳ ꓫꓵꓽ ꓥ ꓪ꓿ ꓖꓳ ꓡꓱ ꓥ ꓟꓲ ꓬꓲ ꓫꓵꓽ ꓬꓲ ꓪꓴꓽ ꓔꓯ ꓚꓬꓴ ꓠꓹ ꓟ ꓐꓱ ꓦꓲ ꓐꓬꓱ ꓡ ꓞꓳ ꓔꓯ ꓔ ꓙ ꓢꓲ ꓬꓲ ꓙꓲꓽ ꓡ ꓞꓳ ꓔꓯ ꓓꓶꓽ ꓢꓰꓼ ꓗꓷ ꓟ ꓑꓶꓸ ꓓꓴ ꓪꓴꓸ ꓗꓪ ꓔꓬ ꓠꓬꓲ ꓟꓽ ꓟꓶ ꓣꓳ ꓠꓬꓲ ꓬꓲ ꓕꓶꓻ ꓣꓳ ꓔꓬ ꓟ ꓟꓵꓽ ꓗꓪ ꓘꓰꓻ ꓠ ꓗꓷ ꓡꓰ ꓪ꓿ ꓖꓳ ꓗꓪ 40 ꓘꓳꓼ ꓔꓬ ꓠ ꓗꓷ ꓡꓰ ꓐꓷ ꓐꓰ ꓢꓷꓸ ꓪ ꓓꓻ ꓡꓳ꓿ ꓬꓲ ꓤ ꓠꓬꓲ ꓤ ꓐꓴ ꓕꓱ ꓟ ꓔꓯ ꓡꓳꓸ ꓠꓬ ꓕꓯ ꓬꓰ-ꓢꓴ ꓠꓬ ꓟꓲ ꓠꓯ ꓞꓳ ꓤ ꓔꓯ ꓚꓬꓴ ꓠꓹ ꓟ ꓚꓳ ꓑꓸ ꓡ ꓡꓰ ꓟꓯꓻ ꓔꓬ ꓢꓴ ꓔꓯ ꓚꓬꓴ ꓠꓹ ꓟ ꓐꓱ ꓟ ꓠꓽ ꓠꓲ ꓪꓴ-ꓢ ꓙꓵꓽ ꓠꓬꓲꓸ ꓕꓲ ꓮꓽ ꓙꓵ ꓡꓳ ꓔ ꓢꓲ ꓔꓬ ꓢ ꓙꓳ ꓢ ꓟ ꓜꓽ ꓢ ꓔꓬ ꓢ ꓟ ꓪꓴ-ꓢ ꓬꓲ ꓗꓴꓷꓼ ꓟꓬꓱ ꓓꓳꓽ ꓙꓳˍ ꓟ ꓐꓱ ꓡꓱ ꓡꓱ ꓟ ꓛꓬꓻ ꓦꓲ ꓢꓲ ꓠꓲ ꓟꓲ ꓠꓯ ꓗꓪ ꓠꓯ ꓞꓲꓹ ꓠꓯ ꓕꓳꓽ ꓟ ꓗꓪ ꓡ ꓗꓷꓳ꓿ ꓖꓳ ꓡꓱ ꓢꓲ ꓠꓲ ꓕꓱ ꓗꓪ ꓡꓴꓽ ꓘꓹ 4 ꯊꓱ 18 ꓝꓲꓸ ꓗꓪ꓾ ꓡꓴꓽ ꓘꓹ ꯊꓳ ꓶ 4 ꯊꓱ 18 ꓝꓲꓸ ꓗꓪ꓾ 4 ꯊꓱ 18 ꓝꓲꓸ꓾ ꓢꓲ ꓒꓽ ꓬꓲ ꓦ ꓠꓬ ꓥꓪ ꓕꓯꓽ ꓢꓲ ꓗꓪ ꓔꓬ ꓡꓳ꓿ ꓮ ꓡꓲꓳ ꓐꓯ ꓠꓬ ꓞꓳ ꓫꓸ ꓔꓯ ꓶꓼ ꓓꓳ ꓚ ꓟꓸ ꓖꓶ ꓠꓹ ꓟ ꓬꓲ ꓡꓰ ꓥꓪ ꓔꓯ ꓟꓲ ꓞꓶ ꓟꓲ ꓗꓷꓳ꓿ ꓪꓴꓽ ꓞꓹ ꓢꓴ ꓔꓯ ꓩꓴ ꓗꓷ ꓟ ꓓꓳ ꓚ ꓟꓸ ꓖꓶ ꓠꓹ ꓟ꓾ ꓟꓬ ꓔꓶ ꓠꓬꓲ ꓟꓳꓻ ꓡ ꓠꓹ ꓟ꓾ ꓠꓬꓲꓸ ꓬꓯꓼ ꓢꓴ ꓔꓯ ꓩꓴ ꓗꓷ ꓠꓹ ꓟ ꓐꓰ ꓢꓲ ꓒꓽ ꓠꓲꓹ ꓒꓴˍ ꓟ ꓘꓳꓼ ꓚ ꓟꓸ ꓖꓶ ꓠꓹ ꓟ ꓬꓲ ꓡꓰ ꓥꓪ ꓔꓯ ꓝꓲ ꓩꓴ ꓡꓺꓳ꓿ ꓟꓳ-ꓫꓲ ꓔꓯ ꓠꓬ ꓪꓴ-ꓢ ꓡꓰ ꓝꓲ ꓢꓲ ꓠꓲ ꓠꓬ ꓮ ꓣꓳ ꓡꓳꓸ ꓖꓴ ꓗꓪ ꓐꓰ ꓢꓲꓹ ꓑꓳ ꓗꓪ ꓮꓸ ꓔꓳꓸ ꓐꓬ ꓡ ꓢꓲ ꓠꓲ ꓝꓲ ꓩꓴ ꓡ ꓪ꓿ ꓬꓲ-ꓙꓲ ꓟꓵꓽ ꓗꓪ ꓚꓳ ꓑꓸ ꓬꓰ ꓔꓬ ꓢꓴ ꓩ-ꓣꓳ ꓠꓲ ꓘꓶꓻ ꓙꓵꓻ ꓔꓬ ꓟ ꓫꓸ ꓙꓵ ꓟꓶ ꓙꓵ ꓔꓬ ꓢꓴ ꓔꓯ ꓚꓬꓴ ꓓꓳ ꓡꓯ꓾ ꓟꓳ-ꓫꓲ ꓠꓴ ꓙꓲ ꓢꓲ ꓧꓳꓽ ꓓꓳ ꓡꓯ ꓕꓱ ꓡꓱ ꓐꓯ ꓡꓳ ꓪ꓿ ꓖꓳ ꓠꓬꓲ ꓟꓳ-ꓫꓲ ꓠꓬ ꓬꓲ ꓕꓶꓻ ꓣꓳ ꓮ ꓣꓳ ꓡꓳꓸ ꓔꓬ ꓟ ꓗꓪ ꓐꓰ ꓓꓳ ꓡ ꓢꓲ ꓩ-ꓣꓳ ꓔꓬ ꓟ ꓟꓵꓽ ꓗꓪ ꓬꓲ-ꓙꓲ ꓟꓵꓽ ꓗꓪ ꓡ ꓗꓷ ꓓꓴ ꓟ ꓥ ꓪ꓿ ꓣꓳ ꓢꓲ ꓒꓽ ꓬꓰ-ꓢꓴ ꓙꓲ-ꓢꓴ ꓥ ꓟꓲ ꓟꓴꓽ ꓗꓪ ꓗꓪ ꓐꓰ ꓟꓲ ꓠꓯ ꓗꓪ ꓬꓯꓼ ꓡ ꓢꓲ ꓠꓲ ꓟꓲ ꓠꓯ ꓞꓳ ꓤ ꓠꓲꓽ ꓢ ꓓꓯꓼ ꓡꓰ ꓠꓬꓲꓸ ꓜꓲ ꓔꓬ ꓟ ꓠꓬꓲꓸ ꓬꓯꓼ ꓢꓴ ꓔꓯ ꓩꓴ ꓗꓷ ꓠꓹ ꓟ꓾ ꓟꓬ ꓔꓶ ꓠꓬꓲ ꓟꓳꓻ ꓡ ꓠꓹ ꓟ꓾ ꓪꓴꓽ ꓞꓹ ꓢꓴ ꓔꓯ ꓒꓶꓻ ꓩꓴ ꓠꓹ ꓟ꓾ ꓞꓳ ꓦ ꓢꓴ ꓔꓯ ꓒꓶꓻ ꓗꓷ ꓠꓹ ꓟ꓿ ꓕꓯ ꓡꓱ ꓬꓰ-ꓢꓴ ꓙꓲ-ꓢꓴ ꓟꓲ ꓠꓯ ꓗꓪ ꓡꓻ ꓟ ꓠꓬ ꓟꓳ-ꓫꓲ ꓠꓬ ꓬꓲ-ꓙꓲ ꓟꓵꓽ ꓗꓪ ꓙꓰ ꓢꓲ ꓠꓲ ꓬꓲ-ꓙꓲ ꓚꓳ ꓑꓸ 430 ꓘꓳꓼ ꓬꓰˍ ꓟ ꓗꓪ ꓐꓰ ꓚꓬꓴ ꓓꓳ ꓡ ꓟ ꓡꓰ ꓐꓰ ꓠꓲꓽ ꓚꓳ ꓑꓸ ꓡ ꓡꓰ ꓗꓪ ꓐꓰ ꓟꓲ ꓠꓯ ꓞꓳ ꓤ ꓮꓽ ꓙꓵ ꓔꓯ ꓚꓬꓴ ꓠꓹ ꓟ ꓬꓰ-ꓢꓴ ꓙꓲ-ꓢꓴ ꓠꓬ ꓟꓲ ꓠꓯ ꓗꓪ ꓡ ꓓꓴ ꓟ ꓥ ꓪ ꓐꓰ ꓣꓳ ꓕꓱ ꓡꓱ ꓢꓷꓸ ꓟꓶ ꓓ ꓡꓳ꓿ ꓢ ꓘꓶꓻ ꓕꓲ ꓘꓶ ꓟꓳ-ꓫꓲ ꓠꓬ ꓩ-ꓣꓳˍ ꓐꓰ ꓧꓳꓺ ꓡꓯꓽ ꓧꓪ ꓡꓳ꓿ ꓕꓱ ꓟ ꓠꓬ ꓓꓳ ꓙꓰ 5 ꓕꓱ ꓐꓰ 7 ꓕꓱ ꓠꓯꓸꓼ ꓗꓪ ꓩ-ꓣꓳ ꓪ ꓔꓲˍ ꓐꓰ ꓕꓲ ꓫꓵꓽ ꓗꓸ ꓠꓯꓸ ꓕꓲ ꓫꓵꓽ ꓜꓻ ꓡꓯꓽ ꓘꓳ ꓜꓻ ꓔꓯ ꓡꓯꓽ ꓘꓳ ꓪꓴꓸ ꓑꓸ ꓖꓪ ꓡ ꓝꓲ ꓧꓶꓽ ꓖꓪ ꓡ ꓝꓲ ꓬꓲꓻ ꓙꓬ ꓫꓵꓽ ꓒꓬꓱꓼ ꓡ ꓝꓲ ꓙꓽ ꓥꓳꓽ ꓩꓴ ꓑꓶꓸ ꓡ ꓝꓲ ꓮ ꓡꓲ ꓠꓽ ꓮ ꓡꓲ ꓔꓯ ꓡꓯꓽ ꓧꓪ ꓓꓴ ꓟ ꓥꓳ꓿ ꓩ-ꓣꓳ ꓠꓲꓽ ꓒ ꓮ ꓡꓲ ꓓꓻˍ ꓟ ꓐꓰ ꓟꓳ-ꓫꓲˍ ꓐꓰ ꓯ-ꓣꓷ ꓪꓴ-ꓢ ꓪꓽ ꓠꓬꓲˍ ꓟ ꓗꓪ ꓐꓰ ꓮ ꓡꓲ ꓥ ꓟ ꓕꓱ ꓡꓱ ꓔꓯ ꓡꓯꓽ ꓧꓳ ꓢꓲ ꓠꓲ ꓔꓯ ꓧꓪꓸ ꓡꓰ ꓖꓴ ꓕꓽ ꓢꓲ ꓠꓲ ꓩ-ꓣꓳ ꓫꓴꓻ ꓓꓴ ꓟ ꓥ ꓪ꓿ ꓖꓳ ꓡꓱ ꓠꓬꓲ ꓩ-ꓣꓳˍ ꓐꓰ ꓔꓯ ꓡꓯꓽ ꓘꓳˍ ꓟ ꓥꓳ꓿ ꓟ-ꓕꓲ 4 ꓕꓱ 1 ꓝꓲꓹ ꓗꓪ ꓐꓰ ꓡꓳꓸ ꓠꓬ ꓕꓯ ꓣꓳ ꓢꓲ ꓒꓽ ꓬꓰ-ꓢꓴ ꓙꓲ-ꓢꓴ ꓥ ꓟꓲ ꓠꓲꓽ ꓪ ꓔꓲ ꓢ-ꓓꓯ ꓐꓰ ꓓꓶꓽ ꓡꓯꓽ ꓘꓳˍ ꓟ ꓡꓰ ꓐꓰ ꓔꓯ ꓡꓯꓽ ꓘꓳˍ ꓟ ꓡꓰ ꓐꓰ ꓢꓲꓽ ꓫꓬ ꓟ ꓡꓰ ꓬꓲ ꓔꓯ ꓗꓳ ꓓꓱ ꓔꓲꓹ ꓓꓳ ꓡꓰ ꓗꓸ ꓠꓯ ꓢꓲꓽ ꓫꓬ ꓟ ꓡꓰ ꓡꓲ ꓛꓲ ꓗꓪ 40 ꓠꓯ 40 ꓠꓬꓲ ꓔꓬ ꓢꓲ ꓜꓻ ꓟꓽ ꓜꓽ ꓬꓲꓻ ꓙꓬ ꓟꓽ ꓓꓳ ꓕꓱ ꓡꓱ ꓔꓬ ꓟ ꓗꓪ ꓢ-ꓓꓯ ꓡ ꓢꓲ ꓠꓲ ꓠꓴ ꓪꓴ-ꓢ ꓬꓲ ꓐꓰ ꓥ ꓕꓯ ꓠꓽ ꓮꓸ ꓛꓲ ꓕꓱ ꓟ ꓔꓯ ꓑꓸ ꓑꓸ ꓒꓬꓱꓼ ꓡ ꓝꓲ ꓐꓯ ꓪ꓿ ꓢꓲꓽ ꓫꓬ ꓕꓳ ꓶ ꓗꓪ ꓕꓱ ꓡꓱ ꓙꓳˍ ꓥ ꓐꓯˍ꓿ ꓝꓮꓲ ꓠꓬ ꓙꓱ-ꓣꓴ-ꓢ-ꓡꓱ ꓢꓲꓽ ꓫꓬ ꓦꓲ ꓗꓪ ꓧꓳꓽ ꓙꓰ ꓠꓴ ꓕꓲ ꓗꓪ ꓙꓳ ꓔꓷꓹ ꓬꓯꓼ ꓙꓰ ꓠꓴ ꓛꓲ ꓒꓯꓹ ꓔꓯ ꓮꓸ ꓛꓲ ꓠꓲ ꓟꓽ ꓕꓯ ꓡꓰ ꓠꓹ ꓟ ꓟꓴꓽ ꓗꓪ ꓝꓲ ꓓꓴ ꓓꓽ ꓔ ꓖꓶˍ ꓐꓯˍ ꓟꓽ ꓥ ꓐꓯ ꓪ꓿ ꓪꓴꓸ ꓡꓰ ꓕꓲ ꓫꓵꓽ ꓫꓵꓽ ꓬꓰ-ꓢꓴ ꓔꓯˍ ꓟꓲ ꓩ-ꓣꓳˍ ꓐꓰ ꓟꓳ-ꓫꓲ ꓧꓳꓺ ꓡꓯꓽ ꓘꓳˍ ꓟ ꓡꓰ ꓐꓰ ꓢ-ꓓꓯ ꓐꓰ ꓬꓰ-ꓢꓴ ꓧꓳꓺ ꓡꓯꓽ ꓘꓳ ꓗꓷ ꓪ꓿ 40 ꓦꓬꓼ ꓠꓯꓸꓼ ꓗꓪ ꓖꓳ ꓡꓱ ꓠꓬꓲ ꓢ-ꓓꓯ ꓠꓬ ꓬꓰ-ꓢꓴ ꓔꓯ ꓟꓽ ꓧꓪ ꓡꓰ ꓫꓴ ꓡꓰꓳ ꓐꓰ ꓢꓲ ꓗꓪ ꓓꓻ ꓡꓳ꓿ ꓖꓳ ꓗꓪ ꓐꓰ ꓢ-ꓓꓯ ꓔꓯ ꓧꓳꓺ ꓡꓯꓽ ꓘꓳ ꓗꓷ ꓗꓸ ꓠꓯꓸ ꓢꓲˍ ꓡꓰ ꓶꓼ ꓓꓳ ꓫꓱꓹ ꓓꓳ ꓟꓲꓽ ꓗꓪ ꓞꓳ ꓚꓱꓹ ꓪꓽ ꓚꓱꓹ ꓟꓲꓽ ꓗꓪ ꓢꓯꓸ ꓕꓵꓼ ꓡ ꓓꓴ ꓟ ꓥꓳ꓿ ꓥ ꓪ꓿ ꓡꓲ ꓟ ꓕꓲ ꓟ ꓟꓳ-ꓫꓲ ꓠꓬ ꓬꓲ-ꓡꓴ ꓐꓱ ꓧꓳꓽ ꓗꓴꓸ ꓙꓳ ꓓꓳ ꓙꓰ 14 ꓕꓱ 22 ꓝꓲꓸ ꓗꓪ ꓬꓲ-ꓡꓴ ꓐꓱ ꓠꓲꓽ ꓖꓳ ꓟ ꓠꓬ ꓟꓲ ꓦꓰꓼ ꓕꓷ ꓥ ꓠꓬ ꓗꓴ ꓕꓷ ꓖꓽ ꓡꓯꓼ ꓖꓽ ꓙꓵ ꓬꓲꓻ ꓡꓯꓼ ꓚꓵꓹ ꓤ ꓕꓲ ꓟ ꓥ ꓢꓲ ꓠꓲ ꓪꓴꓸ ꓡꓰ ꓧꓱꓸˍ ꓟ ꓕꓲ ꓠꓬ ꓕꓲ ꓟꓵꓽ ꓟ ꓟꓲ ꓦꓰꓼ ꓕꓷ ꓗꓴ ꓕꓷ ꓛꓲ ꓖꓽ ꓡꓯꓼ ꓖꓽ ꓙꓵ ꓙꓳˍ ꓟ ꓬꓲꓻ ꓙꓬ ꓓꓴ ꓟ ꓔꓯ ꓠꓬꓲꓽ ꓕꓱ ꓓꓶ ꓡ ꓓꓴ ꓟ ꓥ ꓪ꓿ ꓕꓱ ꓡꓱ ꓓꓶ ꓡ ꓟ ꓑꓶꓸ ꓓꓴ ꓕꓱ ꓗꓪ ꓬꓲ-ꓙꓲ ꓠꓲ ꓖꓼ ꓡ ꓟ ꓦꓬꓼ ꓠꓬꓲ ꓠꓯꓸꓼ ꓗꓪ ꓛꓴꓽ ꓙꓳ ꓢꓴˍ ꓟꓲ ꓡꓯꓼ ꓫꓵ ꓖꓼ ꓬꓲꓻ ꓙꓬ ꓠꓬ ꓠꓬꓲꓽ ꓐꓶꓽ ꓘꓶꓽ ꓡ ꓢꓲ ꓠꓲ ꓟꓲ ꓛꓱꓹ ꓙ ꓖꓴ ꓗꓪ ꓫꓱꓽ ꓪ ꓡꓰꓳ꓿ ꓖꓳ ꓗꓪ ꓐꓰ ꓠꓽ ꓠꓲ ꓗꓸ ꓠꓯꓸ ꓗꓳ ꓐꓽ ꓢꓲ ꓗꓪ ꓛꓲ ꓕꓽ ꓠꓽ ꓠꓲ ꓬꓲꓻ ꓙꓬ ꓟ ꓝꓲꓸ ꓡ ꓢꓲ ꓬꓲ-ꓙꓲ ꓮꓽ ꓙꓵ ꓠꓬ ꓔꓲꓹ ꓫꓵ ꓖꓴ ꓪ ꓐꓯˍ ꓟ ꓬꓲ-ꓙꓲ ꓟꓯꓼ ꓤ ꓐꓴ ꓮꓽ ꓙꓵ ꓔꓲꓹ ꓫꓵ ꓖꓴ ꓐꓯˍ ꓟ ꓔꓯ ꓟꓳꓸ ꓢꓷꓸ ꓟꓶ ꓓ ꓥ꓿ ꓖꓳ ꓗꓪ ꓚꓳꓸ ꓠꓬ ꓬꓲ-ꓡꓴ ꓐꓱ ꓗꓳ ꓐꓽ ꓗꓪ ꓛꓲ ꓕꓽ ꓠꓽ ꓠꓲ ꓮ ꓑꓹ ꓬꓯꓼ ꓟꓽ ꓙꓰ ꓟꓵꓽ ꓟ ꓟꓽ ꓕꓳꓼ ꓟꓵꓽ ꓟ ꓡꓲ ꓛꓲ ꓙ ꓖꓴ ꓢꓲ ꓠꓽ ꓡꓲ ꓛꓲ ꓙ ꓖꓴ ꓗꓪ ꓫꓱꓽ ꓔꓬ ꓟ ꓥꓳ꓿ ꓬꓲ ꓜꓲꓹ ꓒꓲꓹ ꓮ ꓑꓵꓽ ꓗꓪ ꓙꓳˍ ꓮꓸ ꓫꓵ ꓟ ꓡꓰ ꓮꓽ ꓘꓶꓸ ꓟꓽ ꓙꓰ ꓝꓳ ꓢꓲ ꓬꓲ-ꓙꓲ ꓟꓵꓽ ꓗꓪ ꓓꓰꓽ 430 ꓘꓳꓼ ꓔꓬ ꓗꓷ ꓢꓲ ꓠꓲ ꓖꓳ ꓗꓪ ꓐꓰ ꓟꓬ ꓘꓳ ꓠꓲ ꓘꓳ ꓬꓲ-ꓡꓴ ꓐꓱ ꓠꓲ ꓗꓳꓸ ꓙꓰ ꓢꓲ ꓠꓲ ꓚꓱꓹ ꓫꓵꓽ ꓠꓯꓸꓼ ꓗꓪ ꓫꓱꓽ ꓙꓰˍ ꓠꓴ ꓟ ꓥ ꓪ꓿ ꓖꓳ ꓟ ꓐꓰ ꓕꓲ ꓡꓰ ꓬꓰ-ꓢꓴ ꓙꓲ-ꓢꓴ ꓥ ꓟꓲ ꓠꓲꓽ ꓪ ꓔꓲ ꓡꓰ ꓠꓬꓲꓸ ꓜꓲˍ ꓟ ꓗꓪ ꓐꓰ ꓚꓱꓹ ꓓꓳ ꓡ ꓢꓲ ꓠꓲ ꓶꓼ ꓓꓳ ꓫꓱꓹ ꓓꓳ ꓔꓯ ꓘꓳ ꓣꓴ ꓢꓴ ꓥ ꓔ ꓑꓳꓸ ꓠꓬ ꓢꓯꓼ ꓟꓬ ꓝꓸ ꓟꓶ ꓠꓹ ꓟ ꓙ ꓖꓴ ꓗꓪ ꓬꓳ-ꓦ ཐོ ꓶ 3 ꓕꓱ 3 ꓝꓲꓸ 5 ꓝꓲꓸ ꓗꓪ ꓠꓲ-ꓗꓳ-ꓓꓲ-ꓟꓴ ꓔꓯ ꓬꓰ-ꓢꓴ ꓡꓰ ꓐꓯ ꓖꓶˍ ꓟ ꓡꓰ ꓐꓰ ꓠꓴ ꓠꓬ ꓝꓮꓲ ꓕꓲ ꓧꓪ ꓬꓲ ꓫꓵꓼ ꓦꓵꓻ ꓠ ꓔ ꓥ꓾ ꓬꓲ ꓐꓲꓽ ꓟ ꓠꓬ ꓪꓴ-ꓢ ꓗꓴꓷꓼ ꓗꓪ ꓓꓵꓽ ꓙꓰ ꓟꓽ ꓓ ꓐꓰ ꓟꓸ ꓩꓴ ꓡ ꓕꓽ ꓬꓲ-ꓢꓷ-ꓡꓰ ꓐꓴ ꓠꓬ ꓚꓱꓹ ꓫꓵꓼ ꓗꓪ ꓡꓲ ꓛꓲ ꓙ ꓖꓴ ꓗꓪ ꓫꓱꓽ ꓙꓰˍ ꓟ ꓡꓰ ꓐꓰ ꓠꓬꓲꓸ ꓟꓲ ꓦ ꓡꓱ ꓢꓴ ꓐꓴ ꓥ ꓟꓲ ꓬꓰ-ꓢꓴ ꓔꓯ ꓙꓵꓽ ꓢꓲ ꓘꓳ ꓣꓴ ꓗꓷ ꓗꓸ ꓠꓯꓸ ꓠꓲ-ꓗꓳ-ꓓꓲ-ꓟꓴ ꓓꓵꓽ ꓙ ꓟꓶ ꓡꓰˍ ꓟ ꓡꓰ ꓐꓰ ꓮꓸ ꓟ ꓤ ꓘꓶꓻ ꓗꓪ ꓝꓮꓲ ꓕꓲ ꓧꓪ ꓫꓬꓻ ꓣꓱꓽ ꓢꓲ ꓠꓲ ꓬꓲ ꓫꓵꓼ ꓦꓵꓻ ꓠ ꓗꓹ ꓥ ꓐꓯˍ ꓟ ꓠꓬꓲꓸ ꓟꓲ ꓡ ꓞꓳ ꓫꓵꓼ ꓢꓲꓽ ꓫꓬ ꓟ ꓗꓪ ꓐꓰ ꓪꓴ-ꓢ ꓐꓯ ꓘꓶꓽ ꓡꓰ ꓦꓵꓽˍ ꓟ ꓠꓯꓸꓼ ꓗꓪ ꓣꓳꓽ ꓥ ꓟꓲ ꓪꓴ-ꓢ ꓤ ꓠꓱ ꓐꓴ ꓠꓬ ꓡꓲ ꓛꓲ ꓙ ꓖꓴ ꓗꓪ ꓬꓲ-ꓢꓷ-ꓡꓰ ꓐꓴ ꓫꓱꓽˍ ꓟ ꓡꓰ ꓐꓰ ꓮ ꓟꓶ ꓣꓳ ꓦ ꓡꓱ ꓡ ꓢꓴ ꓐꓴ ꓐꓹ ꓐ ꓐꓰ ꓢꓲꓽ ꓫꓬ ꓟ ꓟꓲ ꓗꓪ ꓐꓰ ꓖꓳ ꓓꓱ ꓔꓲꓹ ꓟꓶ ꓢꓴ ꓠꓬ ꓕꓲ ꓠꓬꓲ ꓡꓰ ꓕꓲ ꓠꓬꓲ ꓟꓴꓽ ꓗꓪ ꓙ ꓖꓴ ꓗꓪ ꓫꓱꓽ ꓙꓰ ꓔꓬ ꓟ ꓥ ꓪ꓿ ꓕꓲ ꓞꓲꓼ ꓕꓲ ꓑ ꓣꓳ ꓔꓯ ꓖꓶ ꓙ ꓟꓴˍ ꓟ ꓐꓬ ꓡꓰ ꓛꓵꓽ ꓡꓰ ꓟꓽ ꓓ ꓟ ꓟꓴꓽ ꓗꓪ ꓫꓵꓼ ꓟꓲ ꓠꓯ ꓫꓵꓼ ꓗꓪ ꓣꓳꓽˍ ꓟꓲ ꓕꓲ ꓡꓰ ꓕꓲ ꓠꓬꓲ ꓗꓸ ꓠꓯꓸ ꓕꓲ ꓠꓬꓲ ꓫꓱꓽ ꓙꓰˍ ꓥꓳ꓿ ꓬꓲ-ꓢꓷ-ꓡꓰ ꓐꓴ ꓔꓯ ꓖꓶ ꓙ ꓟꓴˍ ꓟ ꓠꓬ ꓘꓶꓹ ꓠꓽ ꓟꓵꓽ ꓐꓬꓽ ꓓꓳˍ ꓟ ꓟꓵꓽ ꓮꓸ ꓚꓵ ꓓꓳˍ ꓟ ꓟꓵꓽ ꓟꓵꓽ ꓞꓷꓹ ꓙꓳˍ ꓟ ꓟꓵꓽ ꓗꓪ ꓥ ꓪ꓿ ꓠꓬꓲꓸ ꓟꓲ ꓣꓳꓽ ꓔꓯ ꓠꓬ ꓦ ꓗꓪ ꓟ ꓟꓴꓽ ꓗꓪ ꓬꓲ ꓫꓵꓼ ꓟꓲ ꓠꓯ ꓬꓲ ꓫꓵꓼ ꓗꓪ ꓖꓶ ꓙ ꓟꓴˍ ꓟ ꓗꓪ ꓧꓳꓺ ꓙꓰ ꓔꓬ ꓟ ꓥ ꓡꓳ꓿ ꓖꓳ ꓟ ꓠꓬ ꓚꓱꓹ ꓫꓵꓼ ꓥ ꓡꓳ꓿ ꓧꓶꓸ ꓕꓯ ꓮ ꓑ ꓮ ꓬꓽ ꓐꓴ ꓟꓽ ꓫꓱꓽ ꓠꓬꓲˍ ꓟ ꓙ ꓖꓴ ꓢꓲꓽ ꓫꓬ ꓕꓳ ꓶ ꓡꓰ ꓣꓳꓽ ꓔꓯ ꓟꓸ ꓖꓶ ꓢꓲ ꓪꓴ-ꓢ ꓐꓯ ꓘꓶ ꓬꓰ-ꓢꓴ ꓙꓲ-ꓢꓴ ꓶꓼ ꓓꓳ ꓫꓱꓹ ꓓꓳ ꓗꓪ ꓛꓳ ꓫꓱꓽˍ ꓟ ꓥ ꓪ ꓐꓰ ꓡꓲ ꓘꓶꓽ ꓕꓲ ꓟ ꓥꓳ꓿ ꓥꓪ ꓟ ꓕꓲ ꓟ ꓟꓳ-ꓫꓲ ꓠꓬ ꓜꓽ ꓓꓴ ꓟ-ꓠ ꓑ ꓑ ꓖꓶ ꓤꓹ ꓡꓳ ꓐꓰ ꓓꓳ ꓙꓰ 14 ꓕꓱ 4 ꓝꓲꓸ ꓗꓪ ꓐꓳ ꓔ ꓡꓳ꓿ ꓟꓴꓽ ꓗꓪ ꓗꓪ ꓐꓰ ꓪꓴ-ꓢ ꓡꓰ ꓟꓳ-ꓫꓲ ꓡꓯꓼ ꓒꓯꓹ ꓗꓪ ꓟ-ꓠ ꓖꓶ ꓩꓴ ꓡ꓿ ꓕꓲ ꓠꓯꓼ ꓡꓰ ꓕꓲ ꓠꓯꓼ ꓖꓶ ꓩꓴ ꓡ꓿ ꓛꓳꓽ ꓠꓬꓲ ꓖꓶ ꓡ ꓕꓽ ꓠꓬ ꓠꓽ ꓦꓬꓼ ꓠꓬꓲ ꓗꓪ ꓠꓬ ꓟ-ꓠ ꓟꓽ ꓞꓰꓻ ꓡ꓿ ꓠꓽ ꓦꓬꓼ ꓠꓬꓲ ꓗꓪ ꓠꓬ ꓛꓳꓽ ꓦꓬꓼ ꓐꓴ ꓖꓳ ꓔ ꓟ ꓜꓽ ꓐꓯ ꓢꓲ ꓠꓲ ꓪꓴ-ꓢ ꓡꓰ ꓟꓽ ꓥ ꓕꓽ ꓠꓯꓹ ꓕꓲ ꓠꓬꓲ ꓡꓰ ꓕꓲ ꓠꓬꓲ ꓠꓯꓼ ꓠꓯꓼ ꓞꓰꓻ ꓡ꓿ ꓟꓶꓽ ꓘꓶꓽ ꓔꓯ ꓢ ꓟꓽ ꓙꓳ ꓬꓲ ꓳꓸ ꓟꓵ ꓐꓯˍ ꓟ ꓗꓪ ꓙꓳ ꓓꓴ ꓕꓲ ꓟ ꓗꓪ ꓬꓲ ꓡꓲꓸ ꓗꓪ ꓠꓴ ꓕꓲ ꓣꓳ ꓟ ꓕꓲ ꓡꓲꓸ ꓤ ꓘꓴꓽ ꓠꓬ ꓕꓲ ꓡꓲꓸ ꓖꓴ ꓦ ꓢꓲ ꓠꓲ ꓛꓬ ꓦ ꓠꓯꓼ ꓠꓯꓼ ꓕꓲ ꓤ ꓤ ꓦꓯꓸ ꓟꓶ ꓘꓶꓽ ꓤ ꓟꓴꓽ ꓡꓳ ꓤ ꓠꓲ ꓫꓵˍ ꓟꓲ ꓤ ꓖꓳ ꓡꓱ ꓬꓰˍ ꓟ ꓕꓲ ꓠꓯꓼ ꓡꓰ ꓕꓲ ꓠꓯꓼ ꓢꓰꓼ ꓠ ꓔ 40 ꓘꓳꓼ ꓡꓲ ꓛꓲ ꓗꓪ ꓔꓬ ꓟ 40 ꓘꓳꓼ ꓕꓲ ꓤꓶꓻ ꓡꓱꓸꓼ ꓗꓪ ꓠꓬ ꓟ-ꓠ ꓑ ꓑꓹ ꓞꓰꓻ ꓡ ꓟ ꓠꓬ ꓕꓲ ꓠꓬꓲ ꓡꓰ ꓕꓲ ꓠꓬꓲ ꓞꓰꓻ ꓡ꓿ ꓠꓽ ꓦꓬꓼ ꓠꓬꓲ ꓗꓪ ꓟꓽ ꓞꓰꓻ ꓡ ꓕꓲ ꓘꓶꓽ ꓥꓳ꓿ ꓕꓲ ꓠꓬ ꓳ ꓡꓱ ꓥ ꓟꓲ ꓟ-ꓠ ꓑ ꓑꓹ ꓕꓱ ꓟ ꓠꓽ ꓠꓲ ꓦꓲ ꓘꓴꓻ ꓟꓽ ꓓꓵꓽ ꓡ꓿ ꓟꓶꓽ ꓔꓶꓸ ꓦꓲ ꓗꓪ ꓙꓳ ꓓꓳ ꓖꓰ ꓢꓲ ꓖꓳ ꓢ ꓞꓰꓻ ꓓꓳꓽˍ ꓟ ꓔꓯ ꓬꓲ ꓙꓳ ꓓꓴ ꓙꓳ ꓢꓲ ꓠꓲ ꓖꓳ ꓠꓽ ꓔ꓿ ꓖꓳ ꓟ ꓡꓰ ꓐꓰ ꓠꓬꓲꓸ ꓟꓲ ꓬꓰ-ꓢꓴ ꓙꓲ-ꓢꓴ ꓥ ꓟꓲ ꓟꓽ ꓠꓽ ꓑ ꓑ ꓕꓱ ꓟ ꓠꓽ ꓠꓲ ꓬꓰ-ꓢꓴ ꓬꓲ ꓧꓪꓽ ꓬꓲ ꓫꓵꓽ ꓬꓲ ꓧꓪꓽ ꓥ ꓪ ꓐꓰ ꓬꓳ-ꓦ 6 ꓕꓱ 51 54 ꓝꓲꓸ ꓗꓪ ꓛꓲ ꓠꓴ ꓪꓽ ꓠꓬ ꓡ ꓞꓳ ꓮ ꓐꓲ ꓬꓲ ꓧꓪꓽ ꓟꓽ ꓜꓽ ꓬꓲ ꓫꓵꓽ ꓟꓽ ꓓꓳ ꓠꓬ ꓕꓲ ꓞꓲꓼ ꓕꓲ ꓑ ꓟ ꓢꓯꓼ ꓟꓬ ꓠꓴ ꓪꓽ ꓠꓯꓸꓼ ꓗꓪ ꓟꓽ ꓓꓯ ꓐꓰ ꓐꓯ ꓩꓴ ꓡ ꓪ꓿ ꓞꓳ ꓤ ꓙꓽ ꓜꓲꓼˍ ꓟ ꓠꓬ ꓕꓱ ꓟ ꓠꓬ ꓞꓳ ꓟꓯꓹ ꓥꓳꓽ ꓥ ꓐꓰ ꓙꓽ ꓜꓲꓼ ꓡꓰꓳ꓿ ꓖꓳ ꓡꓱ ꓥ ꓟꓲ ꓬꓰ-ꓢꓴ ꓐꓯ ꓠꓲꓹ ꓫꓵˍ ꓟ ꓠꓬ ꓡ ꓞꓳ ꓮ ꓐꓲ ꓬꓲ ꓧꓪꓽ ꓜꓽ ꓬꓲ ꓫꓵꓽ ꓓꓳ ꓐꓯˍ ꓟ ꓠꓬ ꓪꓴ-ꓢ ꓐꓯ ꓘꓶꓽ ꓢꓲꓽ ꓫꓬ ꓕꓳ ꓶ ꓗꓪ ꓙꓳˍ ꓟ ꓐꓯ ꓘꓶꓽ ꓕꓱ ꓟ ꓔꓯ ꓘꓳ ꓣꓴ ꓒꓵꓽ ꓛꓳ ꓟꓸ ꓓ ꓟ ꓥ ꓡꓳ꓿ ꓮ ꓡꓲꓳ ꓐꓯ ꓠꓬ ꓬꓳ-ꓦ ꓕꓳ ꓶ 1 ꓕꓱ 1 ꓝꓲꓸ ꓗꓪ ꓬꓲ ꓚꓰꓹ ꓪꓴꓸ ꓗꓪ ꓐꓯ ꓘꓶꓽ ꓙꓳˍ ꓡꓳ꓿ ꓐꓯ ꓘꓶꓽ ꓠꓬ ꓪꓴ-ꓢ ꓐꓰ ꓕꓲ ꓪꓺꓼ ꓔꓬ ꓡꓳ꓿ ꓐꓯ ꓘꓶꓽ ꓠꓬ ꓙꓳˍ ꓟ ꓥ ꓕ ꓑꓳꓸ ꓔꓯ ꓚꓰꓼ ꓢꓲ ꓥ ꓡꓳ꓿ ꓬꓳ-ꓦ ꓕꓳ ꓶ 1 ꓕꓱ 14 ꓝꓲꓸ ꓗꓪ ꓐꓯ ꓘꓶꓽ ꓠꓬ ꓧꓪꓽ ꓖꓳ ꓓꓱ ꓒꓬꓱꓼ ꓡꓳ꓿ ꓪꓴꓸ ꓠꓬꓲ ꓬꓰ-ꓢꓴ ꓠꓬ ꓪꓴ-ꓢ ꓐꓯ ꓘꓶꓽ ꓪꓴ-ꓢ ꓐꓯ ꓘꓶꓽ ꓠꓬ ꓬꓰ-ꓢꓴ ꓕꓱ ꓟ ꓠꓬ ꓧꓹ ꓟꓽ ꓙꓵ ꓕꓲ ꓔꓲꓽ ꓔ ꓔ ꓓꓽ ꓠꓴ ꓟ ꓥ ꓪ꓿ ꓖꓳ ꓠꓬꓲ ꓟꓳꓸ ꓖꓶ ꓓꓴ ꓕꓳ ꓶ ꓗꓪ 10 ꓕꓱ 10 ꓝꓲꓸ ꓗꓪ ꓡꓳꓸ ꓠꓬ ꓕꓯ ꓬꓳ-ꓦ ꓑꓽ ꓟꓳ ꓬꓲ ꓗꓳ ꓡꓳ ꓗꓪ ꓔꓬ ꓕꓯ ꓕꓳ ꓶ ꓡꓲ ꓟ ꓕꓲ ꓫꓵꓽ ꓙꓱ ꓡꓳ ꓙꓳ꓿ ꓕꓱ ꓡꓱ ꓙꓱ ꓡ ꓢꓲ ꓬꓳ-ꓦ ꓳ ꓜꓽ ꓖꓴ ꓡꓰ ꓝꓲ ꓕꓱ ꓡꓱ ꓐꓯˍ ꓐꓴ꓿ ꓟꓷꓽ ꓠꓷꓹ ꓤ ꓠꓬ ꓛꓲ ꓛꓲ ꓡꓴꓸˍ ꓡꓰ ꓐꓰ ꓐꓲꓽˍ ꓡꓰ ꓐꓰ ꓛꓵˍ ꓥ ꓙꓳ꓿ ꓦꓲ ꓟ ꓛꓲ ꓕꓯ ꓫꓵꓹ ꓫꓵˍ ꓡꓰ ꓐꓰ ꓘꓪ ꓥ ꓙꓳ꓿ ꓪꓴ-ꓢ ꓐꓯ ꓘꓶ ꓠꓬ ꓘꓪ ꓟ ꓖꓶ ꓙꓳˍ ꓛꓵˍ ꓟ ꓖꓶ ꓙꓳˍ ꓐꓯˍ ꓟ ꓬꓲ ꓟꓸ ꓟꓲꓽ ꓥ ꓡꓳ꓿ ꓣꓱꓽ ꓛꓰ ꓗꓪ ꓐꓰ ꓙꓵꓻ ꓠꓲꓹ ꓑꓶꓸ ꓓꓴ ꓢꓯꓼ ꓟꓬ ꓝꓸ ꓟꓶˍ ꓟ ꓠꓬ ꓮꓸ ꓓꓲꓽ ꓛꓵˍ ꓟ ꓥ ꓡꓳ꓿ ꓬꓲ ꓒꓵꓽ ꓟꓽ ꓐꓯ ꓐꓯ ꓣꓱꓽ ꓛꓰ ꓗꓪ ꓐꓰ ꓖꓶ ꓡ꓾ ꓟꓶ ꓟꓽ ꓒꓵꓽ ꓢꓴ ꓔꓯ ꓖꓶ ꓡ꓾ ꓠꓴ ꓜꓳꓽ ꓠꓬꓲ ꓟꓽ ꓥ ꓟꓽ ꓜꓳꓽˍ ꓖꓶ ꓢꓯꓼ ꓟꓬ ꓠꓴ ꓔꓯ ꓖꓶˍ꓿ ꓳꓸ ꓟ ꓠꓬ ꓐꓲꓽˍ ꓡꓰ ꓐꓰ ꓛꓵˍ ꓟ ꓥ ꓡꓳ꓿ ꓖꓳ ꓡꓱ ꓥ ꓟꓲ ꓜꓽ ꓗꓷ ꓗꓸ ꓠꓯꓸ ꓠꓽ ꓟ-ꓕꓲ 7 ꓕꓱ 13 14 ꓝꓲꓸ ꓗꓪ ꓣꓳˍ ꓟ ꓙ ꓖꓴ ꓣꓳˍ ꓟ ꓗꓹ ꓘꓶꓽ ꓣꓳˍ ꓟ ꓙ ꓖꓴ ꓣꓳˍ ꓟ ꓗꓹ ꓘꓶꓽ ꓗꓪ ꓫꓱꓽˍ ꓟ ꓤ ꓟꓶ ꓠꓬꓲꓽ ꓗꓪ ꓚꓲ ꓛꓬ ꓡꓯꓼ ꓐꓳ ꓔꓶꓸ ꓓꓴ ꓑꓱꓸ ꓔ ꓢꓲ ꓫꓱꓽ ꓡꓯꓼ ꓐꓯˍ ꓟ ꓠꓬ ꓘꓪꓽˍ ꓟ ꓥ ꓡꓳ꓿ ꓖꓳ ꓡꓱ ꓥ ꓟ ꓑꓶꓸ ꓓꓴ ꓕꓲ ꓔꓱꓹ ꓔꓯ ꓓꓵꓽ ꓙꓽ ꓟꓽ ꓓ ꓠꓬꓲꓽ ꓔꓱꓹ ꓙꓳˍ ꓐꓷ ꓐꓰ ꓪꓴ-ꓢ ꓐꓯ ꓘꓶ ꓕꓱ ꓡꓱ ꓥ ꓪ꓿ ꓪꓴ-ꓢ ꓐꓯ ꓘꓶ ꓕꓱ ꓟ ꓕꓲ ꓠꓯꓼ ꓡꓰ ꓕꓲ ꓠꓯꓼ ꓜꓽ ꓛꓲˍ ꓟ ꓡꓰ ꓐꓰ ꓪꓴ-ꓢ ꓟꓸ ꓟꓲ ꓕꓱ ꓟ ꓥ ꓟꓲ ꓠ ꓠꓹ ꓛꓲ ꓥ꓿ ꓮ ꓕꓯ ꓥ ꓟꓲ ꓪꓴ-ꓢ ꓐꓯ ꓘꓶ ꓠ ꓠꓹ ꓛꓲ ꓟ ꓠꓽ ꓠꓲ ꓣꓳ ꓔꓯ ꓟꓳꓸ ꓠ ꓠꓹ ꓔꓬ ꓟ ꓠꓽ ꓠꓲ ꓮ ꓟꓶ ꓠꓽ ꓠꓲ ꓢ ꓦꓬꓼ ꓟꓶ ꓘꓶ ꓥ꓾ ꓥ ꓠꓬ ꓛꓳ ꓦꓬꓼ ꓟꓶ ꓘꓶ ꓢꓲ ꓒꓽ ꓦꓬꓼ ꓠꓬꓲ ꓕꓱ ꓟ ꓔꓯ ꓟ ꓠ ꓑ ꓑ ꓖꓳ ꓙꓽˍ ꓟ ꓡꓰ ꓐꓰ ꓖꓳ ꓙꓽˍ ꓥꓳ꓿ 40 ꓘꓳꓼ ꓖꓳ ꓧꓪꓽ ꓖꓶ ꓟ ꓠ ꓟ ꓠꓲꓹ ꓛꓵꓽ ꓕꓲ ꓟ ꓡꓰ ꓟꓽ ꓞꓰꓻ ꓡ꓾ ꓫꓵꓻ ꓫꓵꓻ ꓕꓲ ꓟ ꓡꓰ ꓟꓽ ꓞꓰꓻ ꓡ꓾ ꓖꓯ ꓡꓰ ꓕꓲ ꓟ ꓡꓰ ꓟꓽ ꓞꓰꓻ ꓡ꓿ ꓮ ꓕꓯ ꓖꓶ ꓒꓴ ꓡꓰ ꓕꓲ ꓫꓵꓽ ꓞꓰꓻ ꓥꓳ꓿ ꓖꓳ ꓡꓱ ꓔ ꓟ ꓑꓶꓸ ꓓꓴ ꓬꓲ-ꓢꓷ-ꓡꓰ ꓐꓴ ꓖꓶ ꓜꓽ ꓐꓴ ꓡꓰ ꓖꓴ ꓪ꓾ ꓜꓽ ꓠꓲꓹ ꓶꓻ ꓡꓰ ꓖꓴ ꓪ꓿ ꓕꓱ ꓡꓱ ꓔ ꓠꓬꓲ ꓵ ꓠꓱꓽ ꓠ ꓗꓷ ꓡꓰ ꓓꓴ ꓟ ꓥ ꓪ꓿ ꓣꓳ ꓖꓶ ꓪꓴꓸ ꓗꓪ ꓠꓬꓹ ꓚꓬ ꓐꓯ ꓣꓳ ꓖꓶ ꓕꓲ ꓦꓬꓼ ꓖꓶ ꓟ ꓠ꓾ ꓠꓬꓲ ꓦꓬꓼ ꓖꓶ ꓟ ꓠ꓾ ꓕꓲ ꓜꓶꓻ ꓖꓶ ꓟ ꓠ꓾ 30 ꓘꓳꓼ ꓖꓶ ꓟ ꓠ꓾ 40 ꓘꓳꓼ ꓖꓶ ꓟ ꓠ ꓐꓯ ꓐꓯ ꓣꓳ ꓖꓶ ꓪꓽ ꓔꓯ ꓮꓽ ꓘꓶꓸ ꓐꓯ ꓠ ꓟꓽ ꓔ ꓟ ꓣꓳ ꓖꓶ ꓵ ꓠꓱꓽ ꓠ ꓗꓸ ꓡ ꓠ ꓖꓶ ꓤ ꓮ ꓔ ꓫꓵꓻ ꓠꓴ ꓟ ꓓꓰꓽ ꓤ ꓡ ꓔ ꓪꓴꓽ ꓤ ꓗꓷ ꓥ꓿ ꓬꓲꓼ ꓤ ꓠꓬꓲ ꓤ ꓐꓴ ꓖꓳ ꓟ ꓡꓰ ꓐꓰ ꓪꓴ-ꓢ ꓐꓯ ꓘꓶ ꓕꓱ ꓟ ꓠꓬ ꓮ ꓑ ꓟ ꓠ ꓠꓹ ꓟꓲ ꓪꓴ-ꓢ ꓐꓯ ꓘꓶ ꓕꓱ ꓟ ꓥꓳ꓿ ꓮ ꓬꓽ ꓠ ꓠꓹ ꓟꓲ ꓕꓱ ꓟ ꓥꓳ꓾ ꓣꓳ ꓠ ꓠꓹ ꓟꓲ ꓕꓱ ꓟ ꓥꓳ꓾ ꓣꓳ ꓤ ꓠ ꓠꓹ ꓟꓲ ꓕꓱ ꓟ ꓥꓳ꓾ ꓡꓲ ꓑ ꓡꓲ ꓒꓲꓼ ꓠ ꓠꓹ ꓟꓲ ꓕꓲ ꓜꓶꓻ ꓡꓰ ꓕꓲ ꓜꓶꓻ ꓬꓰ-ꓢꓴ ꓟꓽ ꓡ ꓔ ꓐꓳ ꓢꓲꓽ ꓫꓬ ꓕꓳ ꓕꓲ ꓑꓶ ꓟ ꓗꓪ ꓓꓰꓽ ꓢꓯꓸ ꓔꓬ ꓐ ꓡ ꓠꓹ ꓟ ꓙ ꓖꓴ ꓫꓱꓽ ꓐ ꓡ ꓠꓹ ꓟ ꓢꓯꓼ ꓟꓬ ꓑ ꓑ ꓠꓬ ꓪꓴ-ꓢ ꓐꓯ ꓘꓶ ꓕꓲ ꓟ ꓓꓰꓽ ꓥꓳ꓿ ꓟ ꓠ ꓠꓬꓲꓽ ꓢ ꓫꓵꓽ ꓟꓽ ꓞꓰꓻ ꓡ ꓟ ꓡꓰ ꓐꓰ ꓢꓲꓽ ꓫꓬ ꓕꓳ ꓕꓲ ꓑꓶ ꓟ ꓓꓰꓽ ꓜꓽ ꓕꓽ ꓢꓲ ꓕꓲ ꓞꓲꓼ ꓕꓲ ꓑ ꓢꓯꓼ ꓟꓬ ꓦꓲ ꓗꓪ ꓛꓲ ꓓ ꓥ ꓐꓯˍ ꓟ ꓬꓲ ꓟꓸ ꓟꓲꓽ ꓥ ꓐꓷ꓿ ꓥ ꓪ ꓛꓳ ꓟ ꓕꓲ ꓟ ꓟꓳ-ꓫꓲ ꓠꓬ ꓬꓲꓻ ꓙꓬ ꓖꓶ ꓓꓳˍ ꓡꓳ꓿ ꓓꓳ ꓙꓰ 17 ꓕꓱ 6 ꓝꓲꓸ ꓗꓪ ꓧꓳ-ꓣ-ꓐꓷ ꓗꓪ ꓮꓸ ꓛꓲ ꓗꓪ ꓐꓰ ꓬꓲꓻ ꓙꓬ ꓓꓳ ꓡ ꓝꓲˍ ꓡꓳ꓿ ꓥꓳ꓿ ꓬꓳ-ꓦ 7 ꓕꓱ 37 ꓝꓲꓸ ꓗꓪ ꓦꓲ ꓘꓳ ꓑꓮꓲ ꓬꓰˍ ꓟ ꓦꓬꓼ ꓠꓬꓲ ꓓꓽ ꓟ ꓡꓳꓹ ꓬꓰ ꓕꓲ ꓠꓬꓲ ꓗꓪ ꓬꓰ-ꓢꓴ ꓠꓬ ꓢꓯꓼ ꓓꓽ ꓟ ꓡꓰ ꓘꓴ ꓢꓲ ꓮꓽ ꓟ ꓢꓲꓽ ꓠꓬ ꓥꓪ ꓔꓯ ꓧꓪ ꓓꓳ ꓡꓯ ꓐꓰ ꓢꓯꓼ ꓟꓬ ꓬꓲꓻ ꓙꓬ ꓖꓶˍ ꓥꓳ ꓐꓰ ꓬꓰ-ꓢꓴ ꓥ ꓟꓲ ꓣꓳ ꓔꓯ ꓕꓲ ꓞꓲꓼ ꓕꓲ ꓑ ꓢꓯꓼ ꓟꓬ ꓬꓲꓻ ꓙꓬ ꓖꓶ ꓢꓴ ꓥ ꓡꓳ ꓐꓰ ꓢꓷꓸ ꓪ ꓓꓻˍ ꓡꓳ꓿ ꓖꓳ ꓠꓬꓲ ꓟꓳ-ꓫꓲ ꓠꓬ ꓧꓪꓽ ꓖꓳ ꓓꓱ ꓗꓪ ꓟ ꓬꓲꓻ ꓙꓬ ꓖꓶ꓾ ꓬꓰ-ꓢꓴ ꓠꓬ ꓕꓲ ꓞꓲꓼ ꓕꓲ ꓑ ꓦ ꓗꓪ ꓟ ꓟꓽ ꓢꓲꓽ ꓡ ꓟ ꓬꓲꓻ ꓙꓬ ꓖꓶ꓿ ꓬꓳ-ꓦ 4 ꓕꓱ 14 ꓝꓲꓸ ꓗꓪ ꓤ ꓟꓶ ꓤ ꓔꓯ ꓠꓴ ꓥꓪ ꓔꓯ ꓬꓲꓻ ꓙꓬ ꓖꓶ ꓓꓳ ꓡ ꓥꓳ ꓐꓯ ꓠꓬ ꓥꓪ ꓠꓬ ꓠꓴ ꓠꓯꓸꓼ ꓗꓪ ꓮ ꓕꓯꓽ ꓟꓽ ꓢꓲꓽ ꓡ ꓟ ꓬꓲꓻ ꓙꓬ ꓖꓶ ꓓꓳˍ ꓠꓲ ꓐꓯ ꓕꓯ ꓤ ꓟꓶ ꓤ ꓠꓬ ꓬ-ꓗꓴ ꓬꓲꓻ ꓚꓴꓸ ꓘꓴ ꓟ ꓔꓯ ꓓꓵꓽ ꓙ꓿ ꓬꓰ-ꓢꓴ ꓠꓬ ꓕꓲ ꓞꓲꓼ ꓕꓲ ꓑ ꓢꓯꓸ ꓔꓬ ꓟ ꓢꓯꓼ ꓟꓬ ꓔꓯ ꓐꓯ ꓔꓬ ꓓꓴ ꓟ ꓥ ꓪ꓿ ꓟꓳ-ꓫꓲ ꓠꓬ ꓧꓪꓽ ꓖꓳ ꓓꓱ ꓗꓪ ꓬꓲꓻ ꓙꓬ ꓖꓶ꓾ ꓬꓰ-ꓢꓴ ꓠꓬ ꓕꓲ ꓞꓲꓼ ꓕꓲ ꓑ ꓢꓯꓼ ꓟꓬ ꓖꓶ ꓡꓺꓳ꓿ ꓫꓵꓽ ꓟ ꓕꓲ ꓟ ꓙꓵꓽ ꓗ 10 ꓚꓴꓽ ꓔꓯꓹ ꓡ ꓡꓳ꓿ ꓓꓳ ꓙꓰ 20 ꓕꓱ 1 ꓝꓲꓸ ꓗꓪ ꓐꓰ ꓡꓳꓸ ꓠꓬ ꓕꓯ ꓢꓲ ꓠꓽ ꓪꓽ ꓚꓲ ꓗꓪ ꓐꓰ 40 ꓠꓬꓲ ꓔꓬ ꓗꓷ ꓗꓸ ꓠꓯꓸ ꓮꓸ ꓒꓬꓸ ꓠꓬꓲꓽ ꓒꓬꓸ ꓔꓯꓹ ꓓꓳ ꓡ ꓪ꓿ ꓙꓵꓽ ꓗ 10 ꓚꓴꓽ ꓔꓯꓹ ꓓꓳ ꓡ ꓪ꓿ ꓖꓳ ꓡꓱ ꓢꓲ ꓬꓲ-ꓢꓷ-ꓡꓰ ꓡ ꓞꓳ ꓐꓴ ꓠꓬ ꓪꓴꓸ ꓗꓪ ꓐꓳ ꓔ ꓟ ꓔꓯ ꓛꓳ ꓠꓹ ꓟ ꓐꓱ ꓟ ꓪꓴ-ꓢ ꓡꓰ ꓛꓳ ꓠꓹ ꓟ ꓙꓵꓽ ꓗ ꓟꓳ-ꓫꓲ ꓡꓰ ꓔꓯꓹ ꓡ ꓐꓷ꓾ ꓟꓳ-ꓫꓲ ꓡꓯꓼ ꓒꓯꓹ ꓗꓪ ꓡꓯꓼ ꓙꓱ ꓡ ꓐꓷ ꓐꓰ ꓢꓷ ꓪ ꓓꓻ ꓡꓳ꓿ ꓥ ꓪ꓿ ꓠꓬꓲꓸ ꓟꓲ ꓬꓰ-ꓢꓴ ꓙꓲ-ꓢꓴ ꓥ ꓟꓲ ꓘꓴ ꓜꓲ ꓞꓳ ꓐꓴ ꓛꓳ ꓠꓹ ꓟ ꓠꓬ ꓟ-ꓕꓲ 5 ꓕꓱ ꓐꓰ 7 ꓕꓱ ꓠꓯꓸꓼ ꓗꓪ ꓖ-ꓡꓲ-ꓡꓲ ꓪꓽ ꓚꓲ ꓗꓪ ꓓꓯ ꓙꓰ ꓢꓲ ꓠꓬꓲꓸ ꓠꓸ ꓗꓸ ꓠꓬ ꓬꓰ-ꓢꓴ ꓠꓬ ꓶꓼ ꓘꓶꓽ ꓫꓱꓹ ꓘꓶꓽ ꓟꓸ ꓩꓴ ꓡ ꓪ꓿ ꓳꓸ ꓟ ꓠꓽ ꓟꓴꓽ ꓗꓪ ꓦꓲ ꓗꓪ ꓛꓲ ꓠꓹ ꓟ ꓛꓳ ꓡꓲꓽ ꓛꓳ ꓒꓲꓼ ꓥ ꓪ꓿ ꓮꓽ ꓠꓱ ꓟꓳ-ꓫꓲ ꓦꓬꓼ ꓠꓬꓲ ꓗꓪ ꓠꓬ ꓙꓵꓽ ꓗ ꓞꓲ ꓛꓳꓽ꓿ ꓮ ꓟꓶ ꓘꓴ ꓜꓲ ꓞꓳ ꓠꓯꓸꓼ ꓗꓪ ꓠꓬ ꓟ-ꓕꓲ 5 ꓕꓱ 7 ꓕꓱ ꓖꓴ ꓡꓰ ꓗꓪ ꓛꓲ ꓘꓴ ꓜꓲ ꓞꓳ ꓐꓴ ꓮ ꓡꓲ ꓬꓰ ꓠ ꓗꓹ ꓟ꓾ ꓮ ꓡꓲ ꓫꓸ ꓕꓱ ꓠ ꓗꓹ ꓟ꓾ ꓮ ꓡꓲ ꓞꓳ ꓙꓳ ꓠ ꓗꓹ ꓟ ꓮꓽ ꓙꓵ ꓬꓰ-ꓢꓴ ꓠꓲ ꓖꓳ ꓗꓪ ꓟꓸ ꓩꓴ ꓡ ꓓꓴ ꓟ ꓥ ꓪ ꓐꓰ ꓢꓷ ꓪ ꓓꓻ ꓡꓳ꓿ ꓦꓲ ꓟ ꓕꓲ ꓟ ꓟꓳ-ꓫꓲ ꓠꓬ ꓮꓽ ꓙꓵ ꓕꓯꓽ ꓢꓲ ꓗꓪ ꓙ ꓣꓳꓽ ꓢꓴ ꓥ ꓡꓳ꓿ ꓑ ꓫꓬꓼ ꓵ 12 ꓕꓱ 3 ꓝꓲꓸ ꓗꓪ ꓪꓴꓸ ꓟ ꓵ ꓢꓯꓼ ꓠꓲ ꓑ ꓫꓬꓼ ꓵ 12 ꓕꓱ 3 ꓝꓲꓸ꓿ ꓟꓳ-ꓫꓲ ꓠꓬ ꓟꓲ ꓠꓯ ꓕꓯꓽ ꓢꓲ ꓗꓪ ꓔꓬ ꓟ ꓞꓳ ꓤ ꓥ ꓕ ꓑꓳꓸ ꓕꓯꓽ ꓢꓲ ꓮꓽ ꓘꓶꓸ ꓙꓽ ꓣꓳ ꓢꓴ ꓥ ꓡꓳ꓿ ꓟꓳ-ꓫꓲ ꓠꓽ ꓠꓲ ꓟꓲ ꓠꓯ ꓞꓳ ꓤ ꓥ ꓕ ꓑꓳꓸ ꓕꓯꓽ ꓢꓲ ꓮꓽ ꓘꓶꓸ ꓙꓽ ꓣꓳ ꓢꓴ ꓥ ꓙꓳ꓿ ꓬꓲ ꓔꓯ ꓖꓼ ꓟꓶ ꓓꓻ ꓢꓴ ꓟꓽ ꓙꓳ ꓙꓳ꓿ ꓖꓳ ꓟ ꓡꓰ ꓐꓰ ꓬꓰ-ꓢꓴ ꓙꓲ-ꓢꓴ ꓥ ꓟꓲ ꓬꓳ-ꓦ 13 ꓕꓱ 14 ꓝꓲꓸ ꓗꓪ ꓬꓲ ꓛꓳꓽ ꓒꓯꓹ ꓐꓴ ꓠꓬ ꓜꓲꓽ ꓪꓴꓽ ꓪꓴꓽ ꓗꓴ ꓗꓴ ꓗꓪ ꓗꓴ ꓠꓬꓲ ꓠꓬꓲ ꓔ ꓔꓬ ꓕꓯ ꓬꓰ-ꓢꓴ ꓔꓴ ꓡ ꓢꓲ ꓠꓲ ꓟꓶ ꓛ ꓕꓲ ꓡꓯꓼ ꓣꓴ ꓢꓲ ꓠꓲ ꓬꓲ ꓛꓳꓽ ꓒꓯꓹ ꓐꓴ ꓔꓯ ꓛꓲ ꓒꓯꓹ ꓞꓲꓽ ꓢꓲ ꓠꓲ ꓙ ꓣꓳ ꓣꓳˍ ꓡꓰ ꓫꓵꓹ ꓖꓶ ꓛꓲ ꓒꓯꓹ ꓞꓲꓽ ꓖꓶ ꓕꓱ ꓡꓱ ꓬꓰ ꓡꓺꓳ ꓙꓳ꓿ ꓠꓴ ꓪꓽ ꓠꓬ ꓟꓲ ꓠꓯ ꓗꓪ ꓔꓬ ꓕꓯ ꓕꓱ ꓡꓱ ꓮ ꓕꓯꓽ ꓟꓲ ꓙ ꓣꓳˍ ꓟ ꓠꓲꓹ ꓟ ꓙꓳ ꓝꓲ ꓕꓽ ꓘꓶꓽ ꓘꓹ ꓟꓲ ꓓꓳꓽ ꓕꓽ ꓧꓪ ꓐꓯˍ ꓟ ꓬꓲ ꓟꓸ ꓟꓲꓽ ꓟ ꓕꓱ ꓡꓱ ꓟꓸ ꓩꓴ ꓡ ꓐꓷ꓿ ꓟꓳ-ꓫꓲ ꓙ ꓣꓳˍ ꓡꓰ ꓐꓰ ꓬꓰ-ꓢꓴ ꓥ ꓟꓲ ꓙ ꓣꓳˍ ꓟ ꓠꓲꓹ ꓟ ꓒ ꓐꓲ ꓙꓳ ꓢꓴ ꓥ ꓪ꓿ ꓗꓴꓸ ꓟ ꓕꓲ ꓟ ꓟꓳ-ꓫꓲ ꓠꓬ ꓠꓲ ꓐꓳꓽ ꓪꓽ ꓛꓲ ꓗꓪ ꓛꓲ ꓬꓲ-ꓢꓷ-ꓡꓰ ꓐꓴ ꓔꓯ ꓧꓳꓽ ꓗꓷꓳ ꓐꓰ ꓢꓷꓸ ꓪ ꓓꓻ ꓡꓳ꓿ ꓙꓵꓽ ꓗ ꓐꓯ ꓟꓸ 32 ꓕꓱ 49 ꓝꓲ ꓠꓯꓸꓼ ꓗꓪ ꓟꓳ-ꓫꓲ ꓠꓬ ꓠꓲ ꓐꓳꓽ ꓪꓽ ꓚꓲ ꓠꓲ ꓐꓳꓽ ꓪꓽ ꓚꓲ ꓗꓪ ꓛꓲ ꓡ ꓕꓽ ꓕꓱ ꓠꓴ ꓬꓲ-ꓢꓷ-ꓡꓰ ꓡ ꓞꓳ ꓔꓯ ꓖꓶ ꓙ ꓟꓴˍ ꓟ ꓘꓶꓹ ꓠꓽ ꓟꓵꓽ ꓠꓬ ꓕꓱ ꓗꓪ ꓥꓳ ꓟꓽ ꓥ꓿ ꓟꓵꓽ ꓫꓸ ꓗꓸ ꓟ ꓕꓱ ꓗꓪ ꓕꓱ ꓗꓪ ꓕꓱ ꓗꓪ ꓕꓱ ꓗꓪ ꓐꓯ ꓓꓴ ꓟ ꓚꓳ ꓡꓳ ꓡꓳ ꓪꓽ ꓑꓵꓹ ꓓꓵꓽ ꓙꓳ ꓕꓱ ꓡꓱ ꓛꓳꓽ ꓝꓲˍ ꓥ ꓙꓳ ꓟꓳ-ꓫꓲ ꓔꓯ ꓖꓳ ꓡꓱ ꓛꓳꓽ ꓕꓽ ꓠꓲ ꓠꓴ ꓠꓽ ꓠꓲ ꓕꓱ ꓗꓪ ꓛꓲˍ ꓓꓻ ꓪ꓿ ꓕꓱ ꓗꓪ ꓚꓳꓸ ꓠꓲ ꓠꓴ ꓙꓲ ꓟꓽ ꓓꓻ ꓥ ꓐꓯ ꓡ ꓕꓽ ꓪꓴꓸ ꓗꓪ ꓬꓲ ꓢꓯꓼ ꓟꓬ ꓟ ꓞꓷꓹ ꓢꓲ ꓠꓲ ꓬꓲ ꓧꓪꓽ ꓖꓳ ꓓꓱꓽ ꓗꓪ ꓛꓬꓹ ꓬꓲ ꓓꓴ ꓟ ꓥ ꓪ꓿ ꓪꓴꓸ ꓗꓪ ꓛꓲ ꓓꓰ ꓬꓲ-ꓢꓷ-ꓡꓰ ꓔꓯ ꓧꓪ ꓟ 40 ꓘꓳꓼ ꓥ ꓢꓲ ꓠꓲ ꓬꓲ ꓠꓽ ꓬꓲ ꓗꓪ ꓔ ꓛꓲ ꓠꓲ ꓟꓽ ꓧꓳꓽ ꓖꓰ ꓐꓷ꓾ ꓘꓶꓸ ꓠꓽ ꓟꓵ ꓔ ꓛꓲ ꓟꓽ ꓧꓳꓽ꓿ ꓮꓸ ꓫꓵ ꓪꓴꓸ ꓠꓬꓲ ꓠꓲ ꓐꓳꓽ ꓪ ꓚꓲ ꓓꓶ ꓧꓳꓽ ꓥ ꓐꓯˍ ꓟ ꓬꓰ-ꓢꓴ ꓥ ꓟꓲ ꓬꓰ-ꓢꓴ ꓙꓲ-ꓢꓴ ꓥ ꓟꓲ ꓝꓲ ꓓꓴ ꓕꓳ ꓶ 1 ꓕꓱ ꓠꓯꓸꓼ ꓗꓪ ꓡꓳꓸ ꓠꓬ ꓕꓯ 1 ꓕꓱ 12 ꓝꓲꓹ ꓗꓪ ꓡꓳꓸ ꓠꓬ ꓕꓯ ꓮꓽ ꓛꓬꓼ ꓪꓽ ꓚꓲ ꓗꓪ ꓛꓲ ꓧꓳꓽ ꓡ ꓐꓷ꓿ ꓮꓽ ꓛꓬꓼ ꓪꓽ ꓚꓲ ꓗꓪ ꓛꓲ ꓕꓯ ꓬꓲ ꓛꓳꓽ ꓒꓯꓹ ꓐꓴ ꓔꓯ ꓶꓼ ꓥꓳꓽ ꓙꓱꓽ ꓖꓶ ꓢꓲ ꓠꓲ ꓟꓴ ꓗꓴꓸ ꓟ ꓠꓲ ꓕꓱ ꓡꓱ ꓐꓰ ꓓꓯ ꓙꓰ ꓪ꓿ ꓟꓴ ꓗꓴꓸ ꓟ ꓠꓲ ꓓꓯ ꓙꓰ ꓢꓲ ꓛꓳꓽ ꓒꓯꓹ ꓐꓴ ꓠꓽ ꓠꓬ ꓔ ꓔ ꓢꓲ ꓥ ꓬꓲ ꓖꓴ ꓪ꓿ ꓟꓴꓽ ꓗꓪ ꓝꓲ ꓓꓴ ꓠꓬꓲꓽ ꓣꓳ ꓡ ꓢꓲ ꓠꓲ ꓗ-ꓡꓲ-ꓡꓲ ꓢꓴ ꓮꓸ ꓫꓵ ꓪꓴꓸ ꓠꓬꓲ ꓕꓲ ꓠꓬ ꓠꓬꓲ ꓠꓹ ꓠꓬꓲ ꓥ꓿ ꓠꓴ ꓪꓽ ꓢꓲ ꓒꓽ ꓔꓯ ꓔꓯꓹ ꓓꓯ ꓙꓰˍ ꓟ ꓡꓰ ꓐꓰ ꓬꓲ ꓝꓮꓲ ꓕꓲ ꓧꓪꓸ ꓡ ꓢꓲ ꓥꓳ꓿ ꓢꓲ ꓡꓲ ꓤ ꓡ ꓬꓰ ꓟꓽ ꓪꓴꓸ ꓡ ꓬꓰ ꓐꓯ ꓢꓲ ꓠꓲ ꓬꓲ ꓪꓽ ꓔꓯ ꓙꓱ-ꓣꓴ-ꓢ-ꓡꓱ ꓗꓪ ꓡ ꓬꓲ ꓝꓲˍ ꓓꓴ ꓟ ꓥ ꓪ ꓐꓰ ꓢꓷꓸ ꓪ ꓓꓻ ꓡꓳ꓿ ꓥ ꓪ ꓞꓲ ꓟ ꓕꓲ ꓟ ꓟꓳ-ꓫꓲ ꓬꓲ ꓛꓲ ꓠꓬ ꓬꓳ-ꓫꓴ ꓔꓯ ꓟꓲꓽ ꓟ ꓡꓯꓼ ꓙꓱˍ ꓐꓷ꓿ ꓙꓵꓽ ꓗ ꓐꓯ ꓟꓸ 31 ꓕꓱ 14 ꓝꓲ ꓠꓯꓸꓼ ꓗꓪ ꓟꓳ-ꓫꓲ ꓔꓯ ꓠꓬ ꓪꓴ-ꓢ ꓡꓰ ꓮꓸ ꓫꓵ ꓪꓴꓸ ꓠꓬꓲ ꓕꓱ ꓡꓱ ꓗꓷ ꓡꓰ ꓥ ꓐꓯ ꓕꓯ ꓖ ꓛꓲ ꓔꓯ ꓕꓴ ꓪꓽ ꓖꓶ ꓐꓯˍ ꓟ ꓟꓲ-ꓡꓲ-ꓐ ꓗꓪ ꓐꓯˍ ꓟ ꓕꓱ ꓟ ꓔꓯ ꓕꓴ ꓪꓽ ꓟꓽ ꓖꓶ ꓢꓲ ꓠꓲ ꓮꓽ ꓙꓵ ꓕꓯ ꓢ ꓠꓲꓹ ꓟ ꓠꓴꓽˍ ꓐꓯˍ ꓟ ꓠꓽ ꓠꓲ ꓡꓯꓽ ꓘꓳ ꓕꓲ ꓦꓬꓼ ꓑꓶ ꓢꓯꓼ ꓔꓲ ꓔ ꓓꓴ ꓟ ꓠꓽ ꓠꓲ ꓠꓲꓹ ꓟ ꓩꓴ ꓡ ꓢꓲ ꓖ ꓛꓲ ꓔꓯ ꓠꓬꓲꓽ ꓕꓶꓸ ꓓꓶꓽ ꓩꓴ ꓡ ꓔ꓿ ꓪꓴ-ꓢ ꓠꓲꓹ ꓪꓴꓽ ꓑꓹ ꓓꓰ ꓐꓯˍ ꓡꓯ ꓠꓴ ꓠꓬ ꓥ ꓪꓽ ꓠꓬꓲˍ ꓟ ꓔꓯ ꓟꓽ ꓣꓷꓠꓸ꓿ ꓥꓪ ꓠꓴꓽ ꓡꓰ ꓬꓲꓻ ꓙꓬ ꓓꓳ ꓡ ꓝꓲ ꓠꓯꓹ ꓡ ꓐꓯ ꓢꓲ ꓠꓬꓲꓽ ꓕꓶꓸ ꓓꓶꓽ ꓡ ꓕ ꓓꓻꓳ꓿ ꓠꓴ ꓪꓴꓸ ꓗꓪ ꓙꓰ ꓟꓽ ꓓꓻꓳ꓿ ꓠꓴ ꓔꓯ ꓠꓬ ꓟꓬ ꓢꓶꓽ ꓟꓳꓻ ꓝꓲ ꓓꓴ ꓥ꓿ ꓠꓴ ꓛꓲ ꓒꓯꓹ ꓗꓪ ꓟꓽ ꓕꓳ ꓶ ꓝꓲ ꓕꓲ ꓡꓲ ꓡꓺꓳ ꓫꓬꓹ ꓟ꓿ ꓪꓴ-ꓢ ꓠꓽ ꓕꓲ ꓐꓯ ꓠꓬ ꓕꓲ ꓥꓳ꓿ ꓕꓱ ꓟ ꓠꓽ ꓟꓸ ꓒ ꓓꓽ ꓟ ꓥꓳ ꓫꓬ ꓙꓲ ꓙꓲ ꓫꓱꓸ ꓤ ꓠ ꓔ ꓥ꓿ ꓬꓲ ꓖꓶ ꓕꓲ ꓜꓶꓻ ꓡꓱꓸ ꓪꓴ-ꓢ ꓟꓲꓽ ꓟ ꓬꓲꓻ ꓦꓴ ꓫꓬ ꓠꓲ ꓕꓲ ꓡꓯꓼ ꓟ ꓔꓯ ꓔꓬ ꓝꓴꓲ ꓟ ꓟꓽ ꓢꓳꓸ ꓠꓽ ꓟꓽ ꓐꓯ ꓐ ꓟ ꓥ꓿ ꓟꓳ-ꓫꓲ ꓕꓲ ꓘꓶꓽ ꓓꓰ ꓥꓳ ꓡꓯ꓿ ꓮ ꓡꓲ ꓥ ꓟꓲ ꓕꓯ ꓕꓼ ꓪꓴꓸ ꓗꓪ ꓫꓵꓻ ꓖꓴ ꓠꓴ ꓛꓲ ꓟ ꓠꓲꓽ ꓞ ꓢꓲ ꓐꓯ ꓪ꓿ ꓠꓴ ꓠꓶ ꓬꓲ ꓤ ꓬꓳ-ꓫꓴ ꓔꓯ ꓢꓲ ꓠ ꓗꓷ ꓡꓰ ꓪ꓿ ꓠꓴ ꓠꓶ ꓬꓲ ꓤ ꓬꓳ-ꓫꓴ ꓕꓱ ꓟ ꓔꓯ ꓟꓳ-ꓫꓲ ꓡꓰ ꓮꓽ ꓛꓬ ꓞꓶꓻ ꓟꓲ ꓶꓼ ꓥꓳꓽ ꓙꓱꓽ ꓢꓲ ꓠꓲ ꓪꓽ ꓘꓴ ꓢꓲ ꓠꓲ ꓠꓬꓲꓸ ꓟꓲ ꓗꓪ ꓚꓳꓸ ꓠꓽ ꓠꓲ ꓬꓲ-ꓢꓷ-ꓡꓰ ꓐꓴ ꓔꓯ ꓧꓳꓽ ꓢꓴ ꓠꓽ ꓠꓲ ꓥꓪ ꓬꓲ ꓛꓲ ꓟ ꓠꓬ ꓕꓱ ꓟ ꓥꓳ ꓐꓯ ꓢꓲ ꓠꓲ ꓟꓳ-ꓫꓲ ꓡꓰ ꓬꓳ-ꓫꓴ ꓔꓯ ꓟꓲꓽ ꓡꓯꓼ ꓙꓱ ꓗꓷ ꓓꓴ ꓟ ꓥ ꓪ꓿ ꓥꓳ꓿ ꓖꓳ ꓟ ꓡꓰ ꓐꓰ ꓬꓳ-ꓦ 14 ꓕꓱ 26 ꓝꓲ ꓗꓪ ꓬꓰ-ꓢꓴ ꓟꓲ ꓗꓪ ꓐꓰ ꓢꓲꓽ ꓫꓬ ꓟ ꓦ ꓬꓰ-ꓢꓴ ꓠꓬ ꓮꓽ ꓛꓬ ꓪꓽ ꓛꓲ ꓗꓪ ꓐꓰ ꓓꓯ ꓖꓶˍ ꓕꓯ ꓠꓴ ꓪꓽ ꓠꓬ ꓙꓱ-ꓣꓴ-ꓢ-ꓡꓱ ꓗꓪ ꓟꓽ ꓪꓳ ꓡꓳꓸ ꓠꓬ ꓥ ꓠꓲ ꓝꓲ ꓩꓴ ꓡ ꓟ ꓥ ꓬꓲ ꓛꓵ ꓢꓲꓽ ꓫꓬ ꓟ ꓦ ꓟꓽ ꓡ ꓔ ꓑꓳꓸ ꓟꓽ ꓪꓴꓸ ꓢꓲ ꓡꓲ ꓔꓬ ꓕꓱ ꓡꓱ ꓟꓸ ꓦ ꓪ꓿ ꓖꓳ ꓕꓯ 50 ꓠꓬꓲ ꓑꓮꓲ ꓐꓲ ꓡ ꓕꓽ ꓬꓰ-ꓢꓴ ꓟꓴꓽ ꓗꓪ ꓓꓯ ꓗꓸ ꓠꓯꓸ 10 ꓠꓬꓲ ꓗꓪ ꓠꓬ ꓢꓲꓽ ꓫꓬ ꓟ ꓦ ꓡꓺꓳ꓿ ꓮꓸ ꓔꓳꓸ ꓒꓱ ꓓꓽ ꓟ ꓟꓲꓽ ꓦꓲ ꓙꓱꓽˍ ꓟ ꓡꓰ ꓐꓰ ꓡ ꓢꓲ ꓡ ꓛꓱꓼˍ ꓡꓰ ꓐꓰ ꓕꓲ ꓣꓳ ꓟ ꓓꓴ ꓓꓵꓽ ꓕꓲ ꓟ ꓕꓲ ꓟ ꓕꓲ ꓟ ꓥꓪꓽ ꓡ ꓪ꓿ ꓮꓸ ꓔꓳꓸ ꓟ ꓪꓴꓸ ꓡꓰ ꓥꓪꓽ ꓡ ꓢꓲ ꓪꓽ ꓠꓬ ꓠꓲꓹ ꓪꓴꓽ ꓪꓴꓽˍ ꓡꓰ ꓶꓼ ꓓꓳ ꓫꓱꓹ ꓓꓳ ꓟꓲꓽ ꓗꓪ ꓑꓶꓸ ꓑꓶꓸˍ ꓡꓰ ꓢꓯꓼ ꓕꓵꓼ ꓙꓰˍ ꓡꓳ ꓟ ꓥ ꓪ꓿ ꓖꓳ ꓕꓲ ꓠꓬꓲ ꓢꓲꓽ ꓫꓬ ꓟ ꓬꓯꓼ ꓡ ꓔ ꓑꓳꓸ ꓢ ꓖꓪ ꓢꓲ ꓒꓽ ꓐꓰ ꓙꓵꓻ ꓡꓯꓽ ꓘꓳ ꓗꓪ ꓛꓲ ꓬꓲ-ꓩꓴ-ꓢꓳ 4 ꓕꓱ 3 ꓝꓲ ꓝꓲꓸ ꓗꓪ ꓫꓴꓹ ꓣꓴˍ ꓟ ꓦꓬꓼ ꓠꓬꓲ ꓗꓪ ꓛꓲ ꓔꓳꓹ ꓠꓷꓼ ꓔ ꓢꓴ ꓪꓴ-ꓢ ꓬꓲ ꓢꓲꓽ ꓫꓬ ꓟ ꓔꓯ ꓠꓲꓹ ꓟ ꓕꓽ ꓫꓸ ꓡꓰ ꓝꓲ ꓙꓳ꓿ ꓠꓬꓲꓸ ꓟꓲ ꓬꓰ-ꓢꓴ ꓠꓬ ꓟꓴꓽ ꓗꓪ ꓓꓯ ꓣꓳ ꓮꓽ ꓛꓬ ꓪꓽ ꓛꓲ ꓗꓪ ꓐꓰ ꓓꓯ ꓣꓳ꓿ ꓖꓳ ꓕꓯ ꓬꓲ ꓠꓬ ꓣꓳ ꓐꓱ ꓶ ꓔꓬ ꓖꓴ ꓙꓽ ꓖꓶ ꓔꓬ꓾ ꓬꓲ ꓟꓯꓸ ꓡꓰ ꓟ ꓐꓱ ꓶ ꓔꓬ ꓖꓴ ꓙꓽ ꓖꓶ ꓔꓬ꓿ ꓖꓳ ꓕꓯ ꓬꓲ ꓡꓰ ꓝꓲ ꓩꓴ ꓡ ꓟ ꓬꓲ ꓛꓲ ꓝꓲ ꓩꓴ ꓡ ꓟ ꓠꓬ ꓪꓴ-ꓢ ꓬꓲ ꓦ ꓥ ꓢꓲ ꓕꓲ ꓣꓳ ꓡꓰ ꓕꓲ ꓣꓳ ꓠꓲꓹ ꓟ ꓠꓯꓸꓼ ꓗꓪ ꓓꓵꓽ ꓙ ꓛꓲ ꓡ ꓝꓲˍ ꓟ꓾ ꓠꓲꓹ ꓟ ꓡꓶꓸ ꓝꓲˍ ꓟ꓾ ꓥ ꓠꓬ ꓠꓲꓹ ꓒꓵꓽ ꓠꓲꓹ ꓡꓱ ꓡ ꓝꓲˍ ꓟ꓾ ꓪꓴ-ꓢ ꓔꓯ ꓫꓱꓸ ꓖꓶ ꓝꓲˍ ꓟ꓾ ꓥ ꓠꓬ ꓪꓽ ꓘꓴ ꓦꓲ ꓗꓪ ꓙꓰ ꓝꓲˍ ꓟ꓾ ꓕꓲ ꓫꓵꓽ ꓕꓲ ꓫꓵꓽ ꓗꓪ ꓪꓴ-ꓢ ꓐꓯ ꓘꓶ ꓵ ꓝꓲˍ ꓟ ꓗꓪ ꓠꓴ ꓔꓯ ꓢꓲ ꓡꓱ ꓖꓶ ꓢꓴ꓾ ꓠꓲꓹ ꓡꓱ ꓖꓶ ꓢꓴ ꓧꓪꓸ ꓛꓲ ꓝꓲ ꓢꓴ ꓠꓬ ꓪꓴ-ꓢ ꓬꓲ ꓦ ꓢꓲꓽ ꓫꓬ ꓟ ꓦ ꓕꓱ ꓟ ꓥꓳ꓿ ꓕꓱ ꓟ ꓠꓬ ꓣꓳ ꓑꓶꓸ ꓡꓰˍ ꓕꓲ ꓠꓬꓲ ꓗꓪ ꓛꓲ ꓐ-ꓡ-ꓟꓵ ꓢꓲ ꓢꓲ ꓒꓽ ꓬꓰ-ꓢꓴ ꓒꓬꓱꓽ ꓑꓶꓸ ꓡꓰˍ ꓕꓲ ꓠꓬꓲ ꓗꓪ ꓛꓲ ꓣꓳ ꓔꓯ ꓧꓳꓽ ꓙ ꓢꓴ ꓣꓳ ꓫꓴꓸ ꓕꓱ ꓟ ꓠꓽ ꓠꓲ ꓟꓳ-ꓫꓲ ꓛꓲ ꓧꓳꓽ ꓕꓽ ꓠꓬꓲ ꓘꓶꓸ ꓠꓽ ꓟꓵꓽ ꓗꓪ ꓛꓲ ꓕꓽ ꓢꓲ ꓟꓲ ꓕꓲ ꓪꓳꓼ ꓟ ꓠꓬ ꓟꓵꓽ ꓟ ꓕꓲ ꓘꓴˍ ꓥꓳ꓾ ꓕꓲ ꓘꓴˍ ꓥꓳ꓾ ꓠꓴ ꓟꓵꓽ ꓕꓲ ꓗꓪ ꓥꓳ꓾ ꓕꓲ ꓗꓪ ꓥꓳ ꓐꓰ ꓟꓵꓽ ꓟ ꓮꓽ ꓙꓵ ꓬꓲ ꓟꓲꓽ ꓐꓬꓱꓽ ꓘꓶꓽ ꓟ ꓮꓽ ꓙꓵ ꓐꓱ ꓝꓰꓹ ꓖꓶˍ ꓥ꓿ ꓢꓲꓽ ꓫꓬ ꓟ ꓦ ꓥ ꓟꓲ ꓣꓳ ꓠꓯꓸꓼ ꓗꓪ ꓔꓬ ꓢꓲ ꓠꓲ ꓢ ꓖꓪ ꓑꓶꓸ ꓡꓰˍ ꓟ ꓦꓬꓼ ꓠꓬꓲ ꓗꓪ ꓛꓲ ꓣꓳ ꓔꓯ ꓟꓲꓽ ꓐꓬꓱꓽ ꓘꓶꓽ ꓐꓲ ꓜꓲꓼ ꓡꓰ ꓗꓪ ꓛꓲ ꓧꓳꓽ ꓙ ꓐꓱ ꓙ ꓖꓶ ꓢꓴ ꓠꓬ ꓢꓲꓽ ꓫꓬ ꓟ ꓕꓱ ꓟ ꓥ ꓐꓷ ꓐꓰ ꓢꓲ ꓗꓪ ꓓꓻ ꓡꓳ꓿ ꓖꓳ ꓡꓱ ꓥ ꓟ ꓑꓶꓸ ꓓꓴ ꓬꓰ-ꓢꓴ ꓡ ꓠꓹ ꓟ ꓐꓱ ꓬꓲ ꓶꓻ ꓥꓳꓽ ꓠꓽ ꓠꓲ ꓮꓽ ꓠꓱ ꓟꓳ-ꓫꓲ ꓗꓪ ꓐꓰˍ ꓡꓰ ꓬꓲ ꓶꓻ ꓥꓳꓽ ꓟ ꓔꓶꓸ ꓦ ꓢꓲ ꓠꓲ ꓗꓸ ꓠꓯꓸ ꓗꓸ ꓠꓯꓸ ꓕꓯ ꓬꓰ-ꓢꓴ ꓡ ꓙꓵꓹ ꓛꓲ ꓡ ꓕꓯ ꓬꓲ ꓖꓳ ꓡꓱ ꓮ ꓡꓲ ꓔꓶꓸ ꓔ ꓠꓬ ꓖꓳ ꓡꓱ ꓒꓬꓱꓼ ꓡꓳ ꓫꓬ ꓐꓷ꓿ ꓖꓳ ꓡꓱ ꓥ ꓟ ꓑꓶꓸ ꓓꓴ ꓪꓴ-ꓢ ꓐꓯ ꓘꓶ ꓠꓬ ꓕꓲ ꓔꓳꓹ ꓕꓲ ꓖꓳ ꓜꓽ ꓥ ꓟꓲ ꓟꓰꓸ ꓖꓳꓽ ꓟꓽ ꓗꓷ ꓡꓰ ꓐꓯˍ ꓟ ꓠꓬ ꓕꓱ ꓟꓽ ꓪꓴꓸ ꓠꓬꓲ ꓐꓯ ꓥꓳ꓿ ꓕꓱ ꓟꓽ ꓪꓴꓸ ꓠꓬꓲ ꓪꓴ-ꓢ ꓐꓯ ꓘꓶ꓾ ꓪꓴ-ꓢ ꓐꓯ ꓘꓶ ꓐꓯˍ ꓟ ꓠꓬ ꓕꓱ ꓡꓱ ꓬꓲ ꓖꓳꓽ ꓟꓽ ꓗꓷ ꓡꓰ꓿ ꓖꓳ ꓕꓯ ꓡꓰ ꓟꓳꓸ ꓙ ꓔ ꓟ ꓠꓬ ꓕꓲ ꓠꓬꓲ ꓗꓸ ꓠꓯꓸ ꓕꓲ ꓠꓬꓲ ꓐꓲ ꓡ ꓢꓲ ꓬꓲ ꓝꓲꓸ ꓛꓲ ꓕꓯ ꓒꓬꓱꓼ ꓡ ꓥꓳ ꓐꓯˍ ꓟ ꓠꓬꓲꓸ ꓟꓲ ꓣꓳ ꓘꓴ ꓜꓲ ꓞꓳ ꓠꓯꓸꓼ ꓗꓪ ꓥ ꓟꓲ ꓟꓳꓸ ꓙ ꓔ ꓥꓳ ꓥ꓿ ꓫꓵꓻˍ ꓟꓲ ꓢꓯꓸ ꓡ ꓢꓲ ꓢꓲ ꓒꓽ ꓐꓰ ꓔꓬ ꓝꓲˍ ꓥꓳ꓿ ꓥ ꓠꓬ ꓬꓲ ꓡꓰ ꓙꓽ ꓖꓶ ꓔ ꓟ ꓦꓲ ꓗꓪ ꓔꓬ ꓝꓲˍ ꓥꓳ ꓐꓯˍ ꓟ ꓬꓲ ꓫꓵꓹ ꓙꓰ ꓣꓳ ꓔꓯˍ ꓟꓲ ꓙ ꓟꓳ ꓘꓶꓽ ꓘꓶꓹ ꓙꓳˍ꓿ ꓙ ꓟꓳ ꓘꓶꓽ ꓠꓯꓸꓼ ꓗꓪ ꓔꓬ ꓢꓴ ꓐꓴ ꓠꓬ ꓕꓲ ꓠꓬꓲ ꓠꓬ ꓖꓳ ꓟ ꓑꓲ ꓡ ꓥꓳ꓿ ꓮꓽ ꓠꓱ ꓗꓪ ꓟ ꓶꓻ ꓥꓳꓽ ꓕꓱ ꓟ ꓬꓲ ꓑꓲꓹ ꓒꓬꓱꓼ ꓡ ꓟ ꓡꓰ ꓐꓰ ꓢꓲꓽ ꓫꓬ ꓔꓳ ꓗꓪ ꓐꓯ ꓔ ꓟ ꓐꓯ ꓘꓶ ꓮ ꓟꓶ ꓣꓳ ꓘꓴ ꓜꓲ ꓞꓳ ꓐꓱ ꓶ ꓥ ꓟꓲ ꓕꓲ ꓠꓬꓲ ꓬꓲ ꓑꓲꓹ ꓒꓬꓱꓼ ꓡ ꓓꓴ ꓥ ꓪ ꓐꓯ ꓢꓲ ꓣꓳ ꓥꓳ ꓡꓳꓸ ꓟ ꓗꓪ ꓪꓴ-ꓢ ꓐꓯ ꓘꓶ ꓕꓱ ꓟ ꓠꓬ ꓮꓽ ꓔꓳ ꓫꓵꓽ ꓟꓽ ꓥ꓾ ꓣꓳ ꓣꓳ ꓟꓽ ꓥ꓾ ꓕꓶꓻ ꓕꓶꓻ ꓫꓵꓽ ꓥ ꓐꓯ ꓢꓲ ꓠꓲ ꓮ ꓕꓯ ꓥ ꓟꓲ ꓣꓳ ꓠꓬ ꓦ ꓡꓱ ꓐꓳ ꓡꓰ ꓪꓴ-ꓢ ꓐꓯ ꓘꓶ ꓐꓯˍ ꓟ ꓡꓳ ꓚ ꓚ ꓠꓲꓹ ꓪꓴꓽ ꓪꓴꓽ ꓡꓰ ꓬꓰ ꓙꓰ ꓡꓯ ꓐꓯ ꓢꓲ ꓢꓯꓼ ꓖꓶˍ ꓟ ꓟꓸ ꓟꓲ ꓕꓱ ꓗꓪ ꓛꓲ ꓐꓯ ꓕꓯ ꓠꓹ ꓥꓳ꓿ ꓪꓽ ꓘꓴˍ ꓥꓳ꓿ ꓥꓪ ꓠꓴ ꓔꓯ ꓠꓲꓹ ꓠꓵ ꓢꓴ ꓥꓪ ꓠꓴ ꓐꓹ ꓐ ꓪꓴ-ꓢ ꓠꓴ ꓔꓯ ꓫꓸ ꓟꓳ꓿ ꓠꓴ ꓐꓯ ꓘꓶ ꓕꓱ ꓟ ꓠꓽ ꓕꓲ ꓘꓶꓽ ꓡꓰ ꓒꓲ ꓠꓽ ꓟꓽ ꓙꓳˍ ꓐꓷ꓿ ꓮꓽ ꓠꓱ ꓗꓪ ꓟ ꓬꓰ-ꓢꓴ ꓡ ꓠꓹ ꓟ ꓶꓻ ꓥꓳꓽ ꓠꓬ ꓟꓳ-ꓫꓲ ꓗꓪ ꓐꓰ ꓟꓳꓸ ꓖꓶ ꓡ ꓢꓲ ꓬꓲ ꓝꓲꓸ ꓬꓲ ꓦꓬꓼ ꓠꓬꓲ ꓛꓲ ꓡ ꓕꓯ ꓠꓬ ꓮꓸ ꓫꓵ ꓗꓽ ꓡꓰ ꓗꓽ ꓟꓽ ꓓ꓿ ꓢꓲ ꓒꓽ ꓠꓴ ꓠꓬ ꓚꓵ ꓚꓵ ꓡ ꓗꓷꓳ꓿ ꓖꓳ ꓕꓯ ꓬꓲ ꓶꓻ ꓥꓳꓽ ꓮ ꓡꓲ ꓥ ꓠꓬ ꓠꓴ ꓬꓰˍ ꓟ ꓟꓬꓽ ꓟꓲ ꓖꓳ ꓡꓱ ꓔꓯ ꓐꓬꓱꓽ ꓟ ꓙꓵꓻ ꓡꓰ ꓠꓬ ꓐꓲ ꓜꓲꓼ ꓡꓰ ꓗꓪ ꓛꓲ ꓠꓴ ꓥ ꓟꓲ ꓕꓱ ꓡꓱ ꓡ ꓗꓷ ꓐꓷ꓿ ꓖꓳ ꓡꓱ ꓠꓬꓲ ꓠꓴ ꓕꓳ ꓶ ꓕꓱ ꓟ ꓠꓽ ꓮꓽ ꓔꓳ ꓐꓯ ꓘꓽ ꓠꓬꓲꓳ ꓫꓵꓽ ꓟꓽ ꓥ ꓟ ꓔꓯ ꓥꓪ ꓠꓴꓽ ꓢꓷꓸ ꓪ ꓓꓻˍ ꓡꓳ꓿ ꓮ ꓡꓲ ꓕꓲ ꓣꓳ ꓥ ꓟꓲ ꓠꓴ ꓢꓲꓽ ꓫꓬ ꓕꓳ ꓶ ꓐꓯ ꓘꓶ ꓕꓱ ꓟ ꓔꓯ ꓬꓲ ꓜꓲꓼ ꓠ ꓠꓹ ꓢꓲ ꓠꓲ ꓠꓬꓲꓸ ꓟꓲ ꓟꓽ ꓒꓬꓱꓼ ꓡ꓾ ꓫꓬꓹ ꓖꓶ ꓒꓬꓱꓼ ꓡ꓾ ꓕꓲ ꓠꓬꓲ ꓠꓬ ꓒꓬꓱꓼ ꓡ ꓥꓳ ꓐꓰ ꓮ ꓕꓯˍ ꓟꓲ ꓕꓶꓻ ꓕꓶˍ ꓡꓰ ꓠꓴ ꓔꓯ ꓙꓲˍ ꓟ ꓙꓲ ꓚꓱꓹ ꓗꓪ ꓠꓴ ꓐꓯ ꓘꓶ ꓔꓯ ꓦ ꓡꓱ ꓐꓳˍ ꓟ ꓗꓪ ꓠꓲꓹ ꓪꓴꓽ ꓪꓴꓽˍ ꓡꓰ ꓦ ꓡꓱ ꓐꓳ ꓐ ꓡ ꓠꓹ ꓟ ꓠꓴ ꓢꓲꓽ ꓫꓬ ꓟ ꓦ ꓥꓪ ꓠꓴꓽ ꓔꓯ ꓟꓲꓽ ꓣꓱꓽ ꓢꓲ ꓦ ꓡꓱ ꓐꓳˍ ꓡꓰ ꓢꓯꓸ ꓔꓬ ꓐ ꓡ ꓝꓲ ꓡꓯ ꓟꓸ ꓟꓲ ꓕꓽ ꓟꓲ ꓡꓰ ꓝꓲ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿